ꓮꓽ ꓙꓵ ꓢꓴ ꓔꓯ ꓧꓪ ꓧꓪ꓿ ꓟꓲ ꓟꓲ ꓥ ꓟꓲ ꓮꓽ ꓘꓶꓸ ꓒꓵꓽˍ ꓟ ꓦꓬꓼ ꓠꓬꓲ ꓬꓲ ꓙꓵꓹ ꓕꓲ ꓟ ꓣꓳ ꓘꓳ ꓣꓴ ꓟꓶˍ ꓟ ꓐꓰ ꓕꓲ ꓡꓰ ꓮꓽ ꓙꓵ ꓢꓴ ꓕꓲ ꓠꓲꓹ ꓕꓲ ꓪꓺꓼ ꓪꓴ-ꓢ ꓔꓯ ꓟꓬꓱ ꓓꓳꓽ ꓖꓶ ꓫꓱꓸ ꓖꓶ ꓪꓴꓸ ꓓꓵ ꓕꓱꓼ ꓪ ꓟ ꓑꓶꓸ ꓓꓴ ꓓꓽ ꓪꓴꓸ ꓪꓴ-ꓢ ꓔꓯ ꓮꓽ ꓘꓶꓸ ꓐꓳ ꓟꓳ ꓫꓸ ꓟꓳ ꓐꓰ ꓕꓲ ꓡꓰ ꓐꓯ ꓠꓲꓹ ꓫꓵˍ ꓡꓳ꓿ ꓮ ꓡꓲ ꓠꓬꓲ ꓣꓳ ꓬꓲ ꓙꓵꓹ ꓛꓲ ꓡ ꓟ ꓐꓰ ꓕꓲ ꓡꓰ ꓕꓱ ꓕꓲ ꓙꓵꓹ ꓗꓪ ꓪꓴ-ꓢ ꓐꓯ ꓘꓶ ꓗꓪ ꓐꓰ ꓣꓳ ꓢꓯꓼ ꓖꓶ ꓪꓽ ꓖꓶ ꓡꓯꓽ ꓘꓳ ꓠꓲꓹ ꓫꓵˍ ꓟ ꓠꓬ 1 ꓒꓲ-ꓕꓱ ꓕꓳ 1 ꓕꓱ 17 ꓝꓲꓸ ꓔꓯ ꓵ ꓢꓲ ꓠꓬꓲ ꓣꓳ ꓮ ꓔꓲ ꓖꓳ ꓡꓱ ꓢꓯꓼ ꓖꓶ ꓪꓽ ꓖꓶ ꓡꓯꓽ ꓘꓳ ꓠꓲꓹ ꓫꓵˍ ꓡꓳ꓿ 1 ꓒꓲ-ꓕꓱ ꓕꓳ 1 ꓕꓱ 17 ꓝꓲꓸ ꓮꓽ ꓙꓵ ꓑ ꓙꓽ ꓠ ꓕꓱ ꓗꓪ ꓐꓰ ꓵ ꓩꓴ ꓡ ꓥꓳ꓿ ꓚꓲ ꓛꓬ ꓕꓳ ꓡꓯ ꓡꓳꓸ ꓓꓴ ꓬꓲ ꓡꓯ꓿ ꓮꓽ ꓟ ꓟꓬꓱꓽ ꓮ ꓡꓲ ꓬꓰˍ ꓠꓬ ꓖꓳ ꓡꓱ ꓞꓳ ꓒꓬꓱꓽ ꓟꓽ ꓢꓲ ꓢꓲ ꓐꓯ ꓟꓴ ꓘꓶꓽ ꓢꓴ ꓪꓴ-ꓢ ꓔꓯ ꓠꓴ ꓪꓽ ꓐꓹ ꓐ ꓘꓴˍ ꓠꓬꓲ ꓠꓴ ꓪꓽ ꓟꓲ ꓠꓯ ꓗꓪ ꓞꓳ ꓬꓯꓼ ꓟꓴ ꓔꓬ ꓕꓯ ꓬꓲ ꓔꓯ ꓙꓳ ꓒꓴꓽ ꓢꓲ ꓦꓬꓼ ꓠꓬꓲ ꓗꓳꓸ ꓠꓯꓹ ꓡꓳ꓿ ꓟꓸ ꓟꓲ ꓕꓱ ꓕꓲ ꓝꓲꓸ ꓗꓪ ꓐꓰ ꓣꓳ ꓢꓯꓼ ꓖꓶ ꓪꓽ ꓖꓶ ꓡꓯꓽ ꓘꓳ ꓠꓲꓹ ꓫꓵˍ ꓟ ꓠꓬ ꓟꓲ ꓠꓯ ꓗꓪ ꓞꓳ ꓬꓯꓼ ꓟꓴ ꓔꓬ ꓢꓴ꓿ ꓟꓸ ꓟꓲ ꓕꓲ ꓟ ꓖꓳ ꓡꓱ ꓐꓯ ꓠꓲꓹ ꓫꓵˍ꓿ ꓟꓲ ꓠꓯ ꓗꓪ ꓞꓳ ꓬꓯꓼ ꓟꓴ ꓔꓬ ꓢꓴ꓿ ꓥ ꓠꓬ ꓟꓲ ꓠꓯ ꓗꓪ ꓣꓱꓽ ꓤ ꓟꓴ ꓔꓬ ꓢꓴ꓿ ꓥ ꓠꓬ ꓟꓲ ꓠꓯ ꓗꓪ ꓬꓯꓼ ꓐꓯ ꓓꓳ ꓔꓬ ꓢꓴ꓿ ꓟꓸ ꓟꓲ ꓕꓲ ꓟ ꓖꓳ ꓡꓱ ꓐꓯ ꓠꓲꓹ ꓫꓵˍ ꓥ꓿ ꓬꓲꓼ ꓤ ꓠꓬꓲ ꓤ ꓐꓴ ꓠꓬꓲꓸ ꓠꓬꓲ ꓣꓳ ꓓꓵꓽ ꓙ ꓠꓬꓲˍ ꓕꓯ ꓠꓬꓲꓸ ꓠꓬꓲ ꓣꓳ ꓮꓽ ꓚꓵꓸ ꓢꓴ ꓠꓬ ꓟꓲ ꓠꓯ ꓕꓱ ꓟ ꓗꓪ ꓞꓳ ꓬꓯꓼ ꓟꓴ ꓔꓬ ꓢꓴ ꓥ ꓐꓯ ꓓꓴ ꓟ꓿ ꓮ ꓡꓲ ꓕꓱ ꓥ ꓟꓲ ꓓꓵꓽ ꓙ ꓔꓬ ꓐꓷˍ ꓥꓳ꓿ ꓓꓵꓽ ꓙ ꓛꓲ ꓝꓲ ꓣꓳ ꓠꓬ ꓟꓲ ꓠꓯ ꓕꓱ ꓟ ꓗꓪ ꓕꓲ ꓑꓹ ꓤ ꓡꓰ ꓣꓱꓽ ꓤ ꓟꓴ ꓔꓬ ꓢꓴ ꓥ꓿ ꓕꓲ ꓑꓹ ꓤ ꓡꓰ ꓣꓳ ꓬꓯꓼ ꓐꓯ ꓓꓳ ꓔꓬ ꓢꓴ ꓥ ꓐꓯ ꓓꓴ ꓟ ꓠꓲꓹ ꓟ ꓗꓪ ꓓꓵꓽ ꓙ ꓛꓲ ꓝꓲ꓿ ꓝꓮꓲ ꓟꓽ ꓞꓲ ꓟꓲ ꓠꓯ ꓗꓪ ꓞꓳ ꓬꓯꓼ ꓟꓴ ꓔꓬ ꓢꓴ꓾ ꓟꓲ ꓠꓯ ꓗꓪ ꓣꓱꓽ ꓤ ꓟꓴ ꓔꓬ ꓢꓴ꓾ ꓬꓯꓼ ꓐꓯ ꓓꓳ ꓔꓬ ꓢꓴ ꓠꓬ ꓮ ꓕꓯ ꓟꓶ ꓕꓯ ꓖꓳ ꓕꓲ ꓗꓹ ꓗꓪ ꓔꓬ ꓫꓵꓽ ꓟꓽ ꓥ ꓥ꓿ ꓣꓳ ꓦꓲ ꓗꓪ ꓣꓱꓽ ꓤ ꓕꓲ ꓣꓳ ꓡ ꓥꓳ ꓐꓯ ꓠꓬ ꓠꓬꓲ ꓢ ꓦꓬꓼ ꓠꓬ ꓔꓬ ꓥꓳ ꓥ꓿ ꓠꓬꓲ ꓢ ꓦꓬꓼ ꓗꓸ ꓠꓯꓸ ꓠꓬ ꓕꓲ ꓧꓪꓹ ꓓꓴꓽ ꓓꓴ ꓙꓰˍ ꓟ ꓙꓳˍ ꓡꓳ꓿ ꓫꓬꓹ ꓧꓪ ꓤ ꓐꓴ ꓮꓸ ꓠꓬꓲ ꓠꓬꓲꓸ ꓠꓬꓲ ꓢꓯꓼ ꓖꓶ ꓪꓽ ꓖꓶ ꓡꓯꓽ ꓘꓳ ꓠꓲꓹ ꓫꓵˍ ꓟ ꓠꓬ ꓟꓲ ꓠꓯ ꓗꓪ ꓞꓳ ꓬꓯꓼ ꓟꓴ ꓔꓬ ꓢꓴ꓾ ꓞꓳ ꓬꓯꓼ ꓟꓴ ꓔꓬ ꓢꓴ ꓐꓴ ꓣꓳ ꓬꓰ ꓠ ꓔ ꓟ ꓢꓲ ꓛꓬ ꓕꓳ ꓗꓪ ꓐꓰ ꓣꓳ ꓔꓯ ꓮ ꓟꓬꓹ ꓫꓵ ꓖꓳ ꓡꓱ ꓟꓸ ꓖꓶ ꓔ ꓟ ꓙꓳˍ꓿ ꓖꓳ ꓡꓱ ꓥ ꓟꓲ ꓕꓲ ꓙꓵꓹ ꓡꓱꓸꓼ ꓗꓪ ꓠꓬ ꓢꓳ ꓖꓴ ꓟꓽ ꓓ꓿ ꓖꓳ ꓠꓬꓲ ꓕꓲ ꓗ ꓕꓲ ꓘꓶꓽ ꓣꓳ ꓢꓲ ꓠꓬꓲ ꓣꓳ ꓢꓳ ꓠꓲꓹ ꓫꓵˍ ꓥ꓿ ꓖꓳ ꓟ ꓑꓳꓸ ꓠꓴ ꓠꓬꓲ ꓬꓲ ꓓꓽ ꓟ ꓠꓬꓲꓽ ꓘꓶꓽ ꓢꓳˍ ꓥꓳ꓿ ꓬꓲ ꓪꓴꓸ ꓕꓲ ꓘꓶꓽ ꓠꓬ ꓪꓴ-ꓢ ꓔꓯ ꓙꓳ ꓒꓴꓽ ꓢꓲ ꓦꓬꓼ ꓠꓬꓲ ꓗꓳꓸ ꓠꓯꓹ ꓟ ꓠꓬꓲꓽ ꓘꓶꓽ ꓕꓲ ꓘꓶꓽ ꓢꓳ ꓠꓲꓹ ꓫꓵˍ ꓟ ꓠꓬ ꓓꓵꓽ ꓙ ꓧꓪꓸ ꓛꓲ ꓜꓻ ꓟꓳ ꓗꓴꓸ ꓢꓴ ꓬꓰ ꓠꓯꓹ ꓟ ꓬꓲ ꓓꓽ ꓟ ꓠꓬꓲꓽ ꓘꓶꓽ ꓖꓳ ꓡꓯꓼ ꓢꓳˍ ꓥꓳ ꓥ꓿ ꓖꓳ ꓠꓬꓲ ꓬꓲ ꓪꓴꓸ ꓕꓲ ꓘꓶꓽ ꓗꓪ ꓬꓲ ꓓꓽ ꓟ ꓪꓴ-ꓢ ꓔꓯ ꓙꓳ ꓒꓴꓽ ꓢꓲ ꓦꓬꓼ ꓠꓬꓲ ꓗꓳꓸ ꓠꓯꓹ ꓡꓳ ꓕꓱ ꓡꓱ ꓐꓯˍ ꓥ ꓡꓳ꓿ ꓫꓬꓹ ꓧꓪ ꓤ ꓐꓴ ꓠꓬꓲꓸ ꓠꓬꓲ ꓣꓳ ꓟꓲ ꓠꓯ ꓗꓪ ꓞꓳ ꓬꓯꓼ ꓟꓴ ꓔꓬ ꓟ ꓦꓬꓼ ꓠꓬꓲ ꓕꓱ ꓟ ꓗꓪ ꓠꓬ ꓮꓽ ꓘꓶꓸ ꓣꓳ ꓚꓵ ꓔꓶ ꓡꓰˍ ꓟ ꓠꓬ ꓣꓳ ꓐꓹ ꓐ ꓪꓴ-ꓢ ꓥ ꓪ ꓐꓯˍ ꓟ ꓮꓸ ꓟꓸ ꓥ ꓟꓲ ꓙꓽ ꓜꓲꓼˍ ꓡꓳ꓿ ꓣꓳ ꓐꓹ ꓐ ꓪꓴ-ꓢ ꓔꓯ ꓠꓬ ꓮ ꓕꓯ ꓥ ꓟꓲ ꓕꓲ ꓠꓶꓽ ꓗꓪ ꓗꓷ ꓔ ꓠꓽ ꓔ꓾ ꓠꓽ ꓐ ꓪꓽ ꓗꓪ ꓗꓷ ꓔ ꓠꓽ ꓔ꓿ ꓥ ꓟꓽ ꓥ ꓫꓬꓹ ꓧꓪ ꓤ ꓐꓴ ꓣꓳ ꓓꓵꓽ ꓙ ꓠꓬꓲ ꓥ꓿ ꓖꓳ ꓠꓬꓲ ꓗꓪ ꓥꓳ ꓙꓱ ꓕꓳ 1 ꓕꓱ 7 ꓝꓲꓸ ꓥꓳ ꓙꓱ ꓕꓳ 9 ꓕꓱ 10 ꓝꓲꓸ ꓗꓪ ꓡꓳꓸ ꓠꓬꓹ ꓕꓯ ꓟꓲ ꓠꓯ ꓗꓪ ꓣꓳ ꓣꓱꓽ ꓤ ꓟꓴ ꓔꓬ ꓕꓯ ꓪꓴ-ꓢ ꓔꓯ ꓙꓳ ꓒꓴˍ ꓟ ꓠꓻ ꓐ ꓕꓲ ꓖꓳ ꓡꓱ ꓢꓲ ꓦꓬꓼ ꓠꓬꓲ ꓗꓳꓸ ꓠꓽ ꓔ꓿ ꓦꓬꓼ ꓠꓬꓲ ꓗꓳꓸ ꓠꓹ ꓟ ꓦꓬꓼ ꓠꓬꓲ ꓗꓳꓸˍ ꓟ ꓘꓴꓽ ꓠꓯꓸꓼ ꓗꓪ ꓢꓷꓸ ꓠꓲꓹ ꓙꓳ ꓠꓹ ꓟ ꓓꓵꓽ ꓙ ꓗꓴˍ ꓟ ꓙꓽ ꓜꓲꓼˍ ꓟ ꓥ꓾ ꓬꓰ ꓗꓴˍ ꓟ ꓢꓷꓸ ꓠꓲꓹ ꓓꓵꓽ ꓙ ꓗꓴˍ ꓟ ꓢꓷꓸ ꓠꓲꓹ ꓙꓽ ꓗꓴ ꓠꓲꓹ ꓣꓱꓽ ꓬꓰ ꓗꓴˍ ꓟ ꓙꓳ ꓡ ꓠꓹ ꓟ ꓠꓸ ꓟ ꓕꓲ ꓕꓱ ꓟ ꓠꓬ ꓬꓲ ꓧꓪ ꓪꓴ-ꓢ ꓔꓯ ꓙꓳ ꓒꓴˍ ꓟ ꓥ꓿ ꓟꓸ ꓟꓲ ꓕꓱ ꓟ ꓗꓪ ꓣꓳ ꓔꓯ ꓕꓱ ꓡꓱ ꓟꓸ ꓖꓶ ꓔ꓿ ꓬꓲ ꓧꓪ ꓪꓴ-ꓢ ꓔꓯ ꓠꓴ ꓙꓳ ꓒꓴ ꓔꓬ ꓥꓳ ꓐꓯ ꓠꓬ ꓠꓴ ꓟꓲ ꓠꓯ ꓗꓪ ꓞꓳ ꓬꓯꓼ ꓟꓴ ꓔꓬ ꓕꓯ ꓥꓪ ꓟꓲ ꓠꓯ ꓗꓪ ꓣꓱꓽ ꓤ ꓟꓴ ꓔꓬ ꓕꓯ ꓠꓴ ꓬꓰ ꓠ ꓔ ꓟ ꓟꓬꓱꓽ ꓥ ꓔ ꓑꓳꓸ ꓗꓪ ꓠꓴ ꓫꓱꓽ ꓠ ꓔ ꓟ ꓟꓬꓱꓽ ꓥ ꓔ ꓑꓳꓸ ꓗꓪ ꓪꓴ-ꓢ ꓗꓪ ꓐꓰ ꓙꓽ ꓜꓲꓼ ꓠꓲꓹ ꓢꓲ ꓠꓲꓹ ꓙꓽ ꓗꓴ ꓠꓲꓹ ꓣꓳ ꓔꓯ ꓖꓶ ꓡ ꓢꓲ ꓖꓳ ꓟ ꓗꓪ ꓐꓰ ꓣꓳ ꓮ ꓡꓲ ꓐ ꓡ ꓫꓱꓽ ꓐ ꓡ ꓥ꓿ ꓖꓳ ꓟ ꓗꓪ ꓐꓰ ꓣꓳ ꓞꓳ ꓬꓯꓼ ꓟꓴ ꓐ ꓡ ꓡꓳ꓿ ꓥ ꓠꓬ ꓠꓲꓹ ꓘꓪ ꓫꓵꓻ ꓐ ꓡ ꓥ꓿ ꓖꓳ ꓟ ꓐꓳ ꓠꓴ ꓪꓴ-ꓢ ꓔꓯ ꓙꓳ ꓒꓴˍ ꓟ ꓕꓱ ꓟ ꓠꓬ ꓠꓸ ꓟ ꓕꓲ ꓗꓪ ꓣꓳ ꓚꓲˍ ꓟ ꓥꓳ ꓐꓯˍ ꓟ ꓣꓳ ꓠꓲꓹ ꓟ ꓗꓪ ꓖꓳ ꓡꓱ ꓓꓵꓽ ꓙ ꓔ ꓡꓯ꓿ ꓝꓮꓲ ꓥꓳ ꓙꓱ ꓕꓳ 14 ꓕꓱ 26 ꓝꓲ 27 ꓝꓲ ꓗꓪ ꓠꓬ ꓬꓲ ꓧꓪ ꓪꓴ-ꓢ ꓔꓯ ꓙꓳ ꓒꓴˍ ꓟ ꓕꓱ ꓟ ꓠꓬ ꓕꓶˍ ꓟ ꓧꓪ ꓒꓱ ꓥ ꓐꓯˍ꓿ ꓫꓬꓹ ꓧꓪ ꓤ ꓐꓴ꓿ ꓮ ꓟꓯ꓿ ꓕꓶˍ ꓟ ꓧꓪꓸ ꓒꓬꓱ ꓥ꓿ ꓬꓰ-ꓢꓴ ꓠꓯꓸꓼ ꓗꓪ꓾ ꓣꓳ ꓢꓲ ꓒꓽ ꓠꓯꓸꓼ ꓗꓪ꓾ ꓣꓳ ꓪꓴ-ꓢ ꓠꓯꓸꓼ ꓗꓪ ꓔꓬ ꓢꓴ ꓠꓬ ꓮ ꓕꓯˍ ꓟꓲ ꓔꓬ ꓕꓶˍ ꓥꓳ꓿ ꓔꓬ ꓕꓶ ꓠꓹ ꓟ ꓧꓪꓸ ꓒꓬꓱ ꓗꓪ ꓔꓬ ꓪ ꓠꓹ ꓟ ꓕꓱ ꓟ ꓠꓬ ꓮꓽ ꓟ ꓔꓯ ꓙꓳ ꓒꓴ ꓪ꓿ ꓬꓰ ꓧꓪ ꓧꓪ ꓪꓴ-ꓢ ꓔꓯ ꓙꓳ ꓒꓴˍ ꓟ ꓠꓲꓹ ꓟ ꓙꓳ ꓠ ꓔ ꓥ꓿ ꓝꓮꓲ ꓟꓽ ꓞꓲ ꓬꓲ ꓤ ꓬꓲ ꓠꓱ ꓐꓴ ꓥ ꓟꓲ ꓒꓬꓼ ꓫꓸ ꓑꓬ ꓖꓴ ꓟꓶˍ ꓥꓳ꓿ ꓬꓲ ꓧꓪ ꓪꓴ-ꓢ ꓠꓯꓸꓼ ꓗꓪ ꓫꓸ ꓑꓬ ꓖꓴ ꓙꓳ ꓢꓴ ꓠꓬ ꓮ ꓟꓬ ꓛꓲ ꓣꓳ ꓔꓯ ꓜꓻ ꓠꓬꓲ ꓡ ꓥꓳ꓿ ꓮ ꓟꓬ ꓛꓲ ꓣꓳ ꓔꓯ ꓚꓬ ꓚꓱꓹ ꓐꓶ ꓡ ꓐꓯˍ ꓟꓲ ꓢ-ꓓꓯ ꓠꓲꓹ ꓪ ꓔꓯ ꓚꓬ ꓚꓱꓹ ꓮ ꓟꓬ ꓛꓲ ꓣꓳ ꓔꓯ ꓐꓶ ꓡ ꓐꓯˍ ꓟꓲ ꓕꓶˍ ꓟ ꓧꓪꓸ ꓒꓱ ꓗꓪ ꓪꓴ-ꓢ ꓠꓯꓸ ꓘꓳꓼ ꓗꓪ ꓫꓸ ꓑꓬ ꓔꓬ ꓟ ꓑꓶꓸ ꓓꓴ ꓣꓳ ꓔꓯ ꓟꓽ ꓬꓯꓼ ꓡ꓿ ꓪꓴ-ꓢ ꓔꓯ ꓙꓳ ꓒꓴˍ ꓟ ꓠꓬ ꓔꓯ ꓘꓶꓸ ꓛꓲ ꓦ ꓡꓱ ꓐꓳˍ ꓟ ꓥ ꓟ ꓑꓶꓸ ꓓꓴ ꓫꓬꓹ ꓧꓪ ꓤ ꓐꓴ ꓮ ꓟ ꓥ ꓟꓲ ꓙꓳ ꓒꓴˍ ꓟ ꓠꓲꓹ ꓟ ꓮ ꓕꓯˍ ꓟꓲ ꓙꓳ ꓓꓴ ꓬꓰ ꓡꓯ꓿ ꓝꓮꓲ ꓕꓲ ꓟ ꓢꓯꓸ ꓟꓬ ꓬꓰ ꓝꓳꓹ ꓟꓶ ꓥ ꓡꓳ ꓙꓳ꓿ ꓬꓲ ꓧꓪ ꓪꓴ-ꓢ ꓔꓯ ꓙꓳ ꓒꓴˍ ꓟ ꓠꓬ ꓮ ꓔꓳ ꓔꓳ ꓙꓳ ꓒꓴ ꓔꓬ ꓟ ꓟꓽ ꓥ ꓥ꓿ ꓢꓯꓸ ꓟꓬ ꓬꓰ ꓝꓳꓹ ꓟꓶ꓾ ꓬꓰ ꓝꓳꓹ ꓟꓶ ꓗꓪ ꓚꓳ ꓠꓬ ꓮꓸ ꓫꓵ ꓓꓳ ꓡ꓿ ꓬꓲꓻ ꓙꓬ ꓬꓲꓻ ꓢꓯꓸ ꓓꓳ ꓡ꓿ ꓬꓲꓻ ꓙꓬ ꓬꓲꓻ ꓢꓯꓸ ꓣꓳ ꓓꓳ ꓪ ꓡꓰ ꓕꓯ ꓡꓰ ꓗꓹ꓿ ꓮꓽ ꓘꓶꓸ ꓠꓲꓹ ꓘꓪ ꓫꓵ ꓢꓲ ꓐꓽ ꓚꓬ ꓥ꓿ ꓥ ꓟ ꓥ꓿ ꓠꓲꓹ ꓟ ꓗꓪ ꓢꓲ ꓠꓴ ꓢꓲ ꓚꓬ ꓐꓯ ꓥ꓿ ꓮ ꓕꓯ ꓥꓳ ꓖꓳ ꓕꓲ ꓓꓳ ꓡ ꓟ ꓡꓰ ꓟ ꓬꓲ ꓟ ꓜꓯꓼ ꓟ ꓜꓯꓼ ꓟ ꓢꓲ ꓕꓲ ꓓꓳ ꓡ ꓥꓳ꓿ ꓖꓳ ꓟ ꓐꓴ ꓠꓲꓹ ꓘꓪ ꓫꓵ ꓠꓴ ꓬꓲꓻ ꓙꓬ ꓮꓽ ꓘꓶꓸ ꓢꓲ ꓔꓯ ꓬꓲꓻ ꓙꓬ ꓕꓲ ꓗꓶꓸ ꓓꓳ ꓪ ꓐꓯ ꓠꓬ ꓟ ꓥ꓿ ꓠꓲꓹ ꓟ ꓗꓪ ꓡꓰ ꓐꓯ ꓢꓲ ꓡꓲ ꓗꓷ ꓡꓰ ꓢꓲ ꓪꓴꓽ ꓧꓶˍ ꓟ ꓥ ꓟꓲ ꓢꓯꓼ ꓐꓰ ꓓꓻ ꓡꓰꓳ꓿ ꓖꓳ ꓡꓱ ꓠꓬꓲ ꓠꓬꓲ ꓬꓲꓻ ꓧꓪ ꓪꓴ-ꓢ ꓔꓯ ꓙꓳ ꓒꓴˍ ꓟ ꓕꓱ ꓟ ꓠꓬ ꓢꓯꓼ ꓟꓬ ꓬꓰ ꓝꓳꓹ ꓟꓶ ꓥ ꓕꓯ ꓢꓯꓼ ꓟꓬ ꓬꓰ ꓝꓳꓹ ꓟꓶ ꓠꓴ ꓠꓯꓸꓼ ꓗꓪ ꓬꓰ ꓓꓴꓽ ꓡ ꓕꓯ ꓠꓲꓹ ꓘꓪ ꓫꓵˍ ꓟ ꓥ꓿ ꓕꓲ ꓞꓲꓼ ꓕꓲ ꓔꓯꓸ ꓟ ꓕꓲ ꓞꓲꓼ ꓕꓲ ꓑ ꓟ ꓢꓯꓼ ꓟꓬ ꓣꓳ ꓠꓯꓸꓼ ꓗꓪ ꓬꓰ ꓓꓴꓽ ꓡ ꓕꓯ ꓢꓲ ꓒꓽ ꓬꓰ-ꓢꓴ ꓠꓬ ꓡꓰ ꓐꓯˍ ꓥꓪ ꓡꓰ ꓖꓶˍ ꓟ ꓬꓲꓻ ꓙꓬ ꓓꓳ ꓢꓴ ꓠꓬ ꓡꓰ ꓐꓯˍ ꓢꓲꓼˍ ꓟꓲ ꓟꓽ ꓢꓲꓼ ꓡ꓿ ꓠꓴ ꓡꓰ ꓖꓶ ꓡ ꓟ ꓠꓽ ꓝꓮꓲ ꓕꓲ ꓧꓪ ꓡꓰ ꓐꓯˍ ꓢꓲꓼ ꓡ ꓢꓲꓽ ꓥ꓿ ꓖꓳ ꓟ ꓐꓴ ꓠꓴ ꓠꓬ ꓬꓲꓻ ꓧꓪ ꓪꓴ-ꓢ ꓔꓯ ꓙꓳ ꓒꓴˍ ꓟ ꓕꓱ ꓟ ꓠꓬ ꓟꓲ ꓠꓯ ꓗꓪ ꓣꓱꓽ ꓤ ꓟꓴ ꓔꓬ ꓕꓯ ꓦꓬꓼ ꓠꓬꓲ ꓙꓳ ꓒꓴ ꓢꓲ ꓦꓬꓼ ꓠꓬꓲ ꓗꓳꓸ ꓠ ꓔ ꓟ ꓠꓬ ꓕꓱ ꓟ ꓑꓶꓸ ꓓꓴ ꓥ꓿ ꓝꓮꓲ ꓟꓽ ꓢꓲ ꓝꓮꓲ ꓕꓲ ꓟ ꓐꓯ ꓦ ꓥ꓿ ꓫꓵꓻ ꓗꓪ ꓐꓰ ꓡꓲ ꓗꓷ ꓟꓶˍ ꓡꓳ ꓙꓳ꓿ ꓮ ꓟꓯ꓿ ꓫꓵꓻˍ ꓟ ꓗꓪ ꓐꓰ ꓡꓲ ꓗꓷ ꓟꓶˍ ꓥ꓿ ꓥꓪ ꓓꓴꓽ ꓙˍ ꓟ ꓠꓬ ꓠꓬꓲꓽ ꓧꓪꓹ ꓕꓲ ꓧꓪꓹ ꓗꓪ ꓣꓳ ꓫꓵꓻ ꓟꓽ ꓛꓳ꓿ ꓥ ꓟ ꓥ ꓫꓬꓹ ꓧꓪ ꓤ ꓐꓴ ꓠꓬꓲꓽ ꓧꓪꓹ ꓕꓲ ꓧꓪꓹ ꓗꓪ ꓣꓳ ꓫꓵꓻ ꓟꓽ ꓛꓳ꓿ ꓫꓵꓻˍ ꓟ ꓗꓪ ꓐꓰ ꓥ ꓟꓲ ꓡꓲ ꓙꓰ ꓟꓶˍ ꓥ ꓣꓳ꓿ ꓕꓱ ꓟ ꓠꓬ ꓬꓲ ꓓꓽ ꓟ ꓥꓪ ꓓꓵꓽ ꓙˍ ꓟ ꓠꓬ ꓠꓬꓲꓽ ꓧꓪꓹ ꓕꓲ ꓧꓪꓹ ꓗꓪ ꓣꓳ ꓫꓵꓻˍ ꓟ ꓗꓪ ꓓꓵꓽ ꓙꓰ ꓟꓽ ꓛꓳ꓿ ꓖ ꓘꓶ ꓟꓲ ꓠꓯ ꓗꓪ ꓕꓲ ꓧꓪꓹ ꓫꓵꓻˍ ꓟ ꓠꓬ ꓞꓳ ꓤ ꓥ ꓕ ꓑꓳꓸ ꓠꓬ ꓧꓪ ꓖꓳ ꓓꓱ ꓗꓪ ꓠꓬ ꓔꓳꓹ ꓜꓳꓽˍ ꓥꓳ꓿ ꓖꓳ ꓡꓱ ꓥ ꓟꓲ ꓕꓲ ꓞꓲꓼ ꓕꓲ ꓑ ꓟ ꓕꓲ ꓞꓲꓼ ꓕꓲ ꓑ ꓟ ꓗꓪ ꓣꓳ ꓔꓬ ꓟꓽ ꓛꓳ ꓫꓵꓻ ꓟꓽ ꓛꓳ꓿ ꓮ ꓡꓲ ꓟꓶ ꓢꓴ ꓥ꓾ ꓡꓲ ꓗꓷ ꓟꓶ ꓢꓴ ꓡꓲ ꓙꓰ ꓟꓶ ꓢꓴ ꓥ ꓪ꓿ ꓝꓮꓲ ꓟꓴ ꓗꓪ ꓓꓴ ꓔꓲ ꓦ ꓢ ꓕꓱ ꓞꓲ ꓫꓵꓽ ꓝꓲꓸ ꓗꓪ ꓠꓬ ꓪꓴ-ꓢ ꓔꓯ ꓙꓳ ꓒꓴˍ ꓟ ꓠꓬ ꓡꓰ ꓐꓯ ꓔꓲ ꓞꓲꓼ ꓕꓲ ꓑ ꓗꓪ ꓐꓰ ꓔꓲ ꓞꓲꓼ ꓕꓲ ꓑ ꓗꓪ ꓛꓲ ꓬꓲ ꓫꓱꓸ ꓤ ꓠꓲꓹ ꓙꓳˍ ꓡꓳ ꓙꓳ꓾ ꓬꓲ ꓫꓱꓸ ꓤ ꓠꓲꓹ ꓟꓶˍ ꓡꓳ ꓙꓳ꓾ ꓬꓲ ꓙꓰ ꓫꓬꓹ ꓟ ꓥ ꓟꓲ ꓕꓲ ꓜꓶꓸ ꓕꓲ ꓜꓶꓸ ꓗꓪ ꓛꓲ ꓥꓳ꓿ ꓬꓲ ꓧꓪ ꓪꓴ-ꓢ ꓔꓯ ꓙꓳ ꓒꓴˍ ꓟ ꓕꓱ ꓟ ꓠꓬ ꓔꓲ ꓞꓲꓼ ꓕꓲ ꓑ ꓗꓪ ꓐꓰ ꓔꓲ ꓞꓲꓼ ꓕꓲ ꓑ ꓗꓪ ꓛꓲ꓾ ꓔꓲ ꓞꓲꓼ ꓕꓲ ꓑ ꓗꓪ ꓐꓰ ꓔꓲ ꓞꓲꓼ ꓕꓲ ꓑ ꓗꓪ ꓛꓲ ꓐꓯ ꓕꓽ ꓡꓳꓹ ꓬꓰ ꓓꓴ ꓟꓬꓲ ꓟꓲ ꓟꓽ ꓥ꓾ ꓡꓳꓹ ꓬꓰ ꓓꓴ ꓟꓽ ꓙꓳ꓿ ꓬꓲ ꓫꓱꓸ ꓤ ꓟ ꓠꓬ ꓮ ꓟꓬ ꓛꓲ ꓪꓴꓽ ꓫꓬꓹ ꓧꓪ ꓤ ꓐꓴ ꓔꓴ ꓗꓪ ꓓꓵꓽ ꓙ ꓠꓬꓲ ꓖꓳ ꓠꓬꓲ ꓠꓴ ꓟꓲ ꓠꓯ ꓗꓪ ꓞꓳ ꓬꓯꓼ ꓟꓴ ꓔꓬ ꓕꓯ ꓬꓲ ꓧꓪ ꓪꓴ-ꓢ ꓔꓯ ꓙꓳ ꓒꓴ ꓢꓲ ꓠꓲ ꓞꓳ ꓬꓯꓼ ꓟꓴ ꓓꓴ ꓬꓰ ꓡꓯ ꓐꓯ ꓡꓳ꓿ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓟꓴ ꓗꓪ ꓓꓴ 25 ꓕꓱ 12 ꓝꓲꓸ ꓗꓪ ꓐꓰ 13 ꓝꓲꓸ ꓗꓪ ꓠꓬ ꓬꓲ ꓧꓪ ꓔꓯ ꓙꓳ ꓒꓴ ꓢꓴ ꓔꓯ ꓠꓬ ꓬꓲ ꓡꓰ ꓬꓲ ꓫꓱꓽ ꓠꓯꓹ ꓟ ꓚꓱꓹ ꓟꓸ ꓶˍ ꓥꓳ꓿ ꓬꓲ ꓠꓬ ꓬꓲ ꓞꓲꓼ ꓤ ꓡꓯꓸ ꓤ ꓠꓬ ꓙꓳ ꓢ ꓔꓬ ꓢ ꓢꓲ ꓟꓲ ꓠꓯ ꓡꓰ ꓐꓯ ꓟꓶ ꓡꓰˍ ꓥꓳ꓿ ꓐꓯ ꓠꓲꓹ ꓫꓵˍ ꓟ ꓠꓬ ꓠꓬꓲꓸ ꓠꓬꓲ ꓣꓳ ꓞꓳ ꓬꓯꓼ ꓟꓴ ꓔꓬ ꓟ ꓟꓲ ꓠꓯ ꓕꓱ ꓟ ꓗꓪ ꓥ ꓟꓲ ꓢꓲ ꓡꓲ ꓐꓰ ꓔꓬ ꓟꓶˍ ꓥꓳ꓿ ꓬꓲ ꓧꓪ ꓪꓴ-ꓢ ꓔꓯ ꓙꓳ ꓒꓴ ꓢꓴ ꓔꓯ ꓠꓬ ꓠꓴ ꓫꓱꓽ ꓠꓯꓹ ꓟ ꓚꓱꓹ ꓠꓴ ꓞꓳ ꓬꓯꓼ ꓟꓴ ꓔꓬ ꓟ ꓚꓱꓹ ꓗꓪ ꓥ ꓣꓱꓽ ꓤ ꓟꓴ ꓔꓬ ꓟ ꓚꓱꓹ ꓮꓽ ꓙꓵ ꓗꓪ ꓬꓲ ꓡꓰ ꓠꓴ ꓔꓯ ꓕꓲ ꓕꓳ ꓡꓱ ꓕꓲ ꓕꓳ ꓠꓴ ꓫꓱꓽ ꓠꓯꓹ ꓟ ꓮꓽ ꓚꓵ ꓡꓱ ꓣꓳ ꓢꓲ ꓒꓽ ꓡꓰ ꓠꓴ ꓔꓯ ꓟꓸ ꓖꓶˍ ꓥꓳ꓿ ꓣꓳ ꓢꓲ ꓒꓽ ꓡꓰ ꓟꓸ ꓖꓶ ꓡ ꓕꓯ ꓣꓳ ꓫꓱꓽ ꓠꓯꓹ ꓟ ꓮꓽ ꓙꓵ ꓗꓪ ꓠꓬ ꓮ ꓡꓲ ꓥ ꓟꓲ ꓗꓽ ꓔ ꓓꓴ ꓬꓲ ꓫꓵꓽ ꓬꓲ ꓙꓰ ꓮꓽ ꓙꓵ ꓔꓯ ꓥ ꓟꓲ ꓣꓳ ꓧꓪꓸ ꓡꓰ ꓢꓲ ꓠꓬꓲ ꓢꓲ ꓒꓽ ꓠꓯꓸꓼ ꓗꓪ ꓞꓳ ꓬꓯꓼ ꓟꓴ ꓔꓬ ꓟ ꓘꓴꓽ ꓠꓯꓸꓼ ꓗꓪ ꓫꓱꓽ ꓐ ꓡ ꓡꓳ꓿ ꓠꓬꓲꓸ ꓠꓬꓲ ꓗꓪ ꓛꓲ ꓣꓳ ꓕꓲ ꓕꓲ ꓙꓲ ꓗꓪ ꓛꓲ ꓫꓱꓽ ꓑꓲ ꓡ ꓟ ꓕꓱ ꓟ ꓠꓬ ꓮꓽ ꓟ ꓑꓶꓸ ꓓꓴ ꓥ꓿ ꓣꓳ ꓐꓹ ꓐ ꓪꓴ-ꓢ ꓑꓶꓸ ꓓꓴ ꓥꓳ꓿ ꓢꓲ ꓒꓽ ꓬꓰ-ꓢꓴ ꓙꓲ-ꓢꓴ ꓑꓶꓸ ꓓꓴ ꓥ ꓪ ꓐꓯ ꓠꓴ ꓟ ꓣꓳ ꓠꓲꓹ ꓟ ꓗꓪ ꓖꓳ ꓡꓱ ꓓꓴꓽ ꓙꓽ ꓔ ꓡꓯ꓿ ꓝꓮꓲ ꓟ ꓞꓲ ꓕꓲ ꓧꓪꓹ ꓧꓪ ꓣꓳ ꓵ ꓗꓷ ꓟ ꓟꓸ ꓟꓲ ꓝꓲ ꓟ-ꓕꓲ ꓕꓳ 10 ꓕꓱ 28 ꓝꓲ ꓗꓪ ꓠꓬ ꓗꓳꓹ ꓓꓵ ꓶꓻ ꓟꓬ ꓮꓽ ꓙꓵ ꓔꓯ ꓛꓬꓼ ꓟꓴꓽ ꓗꓪ ꓡꓰ ꓐꓯ ꓟꓶꓽ ꓬꓲ ꓝꓲ ꓐ ꓡ ꓟ ꓣꓳ ꓐꓹ ꓐ ꓪꓴ-ꓢ ꓔꓯ ꓡꓰ ꓐꓯ ꓙꓳ ꓒꓴꓽ ꓥ꓿ ꓣꓳ ꓔꓯ ꓗꓪ ꓫꓬ ꓫꓬ ꓡꓰ ꓕꓱ ꓡꓰ ꓟꓸ ꓖꓶ ꓔ ꓥ꓿ ꓣꓳ ꓮꓽ ꓢꓳ ꓵ ꓗꓷ ꓟ ꓗꓪ ꓥ ꓟꓲ ꓡꓯꓼ ꓫꓵ ꓓꓴꓽ ꓙ ꓠꓬꓲ ꓡꓯ꓿ ꓣꓳ ꓵ ꓗꓷ ꓟ ꓗꓪ ꓮꓽ ꓟ ꓟꓬꓱꓽ ꓮ ꓡꓲ ꓬꓰ ꓠꓬ ꓖꓳ ꓡꓱ ꓞꓳ ꓒꓬꓱꓽ ꓟꓽ ꓢꓲ ꓢꓲ ꓮ ꓡꓲ ꓐꓯ ꓐꓯ ꓟꓴ ꓘꓶꓽ ꓥꓳ ꓙꓳ꓿ ꓕꓱ ꓟ ꓠꓬ ꓧꓪꓽ ꓒꓴ ꓒ ꓥꓳ ꓮꓽ ꓘꓶꓸ ꓦ ꓡꓱ ꓗꓴꓸ꓾ ꓕꓱ ꓟ ꓠꓬ ꓧꓪꓽ ꓠꓯ ꓠꓯ ꓥꓳ ꓮꓽ ꓘꓶꓸ ꓦ ꓡꓱ ꓗꓴꓸ ꓟꓽ ꓐꓯ ꓟꓽ ꓥ꓿ ꓞꓳ ꓫꓵꓽ ꓞꓳ ꓙꓲꓽ ꓥ ꓔ ꓑꓳꓸ ꓮꓽ ꓟ ꓟꓬꓱꓽ ꓮ ꓡꓲ ꓬꓰ ꓠꓬ ꓖꓳ ꓡꓱ ꓐꓹ ꓐ ꓪꓴ-ꓢ ꓡꓰ ꓢꓲ ꓓꓶꓸ ꓥꓳ ꓐꓯ ꓟꓴ ꓘꓶꓽ ꓥꓳ ꓐꓯ ꓟ ꓣꓳ ꓔꓯ ꓕꓲ ꓗꓪ ꓫꓬꓼ ꓫꓬꓼ ꓡꓰ ꓟꓸ ꓖꓶ ꓔ ꓥ꓿ ꓖꓳ ꓟ ꓐꓳ ꓠꓴ ꓠꓬꓲ ꓗꓳꓹ ꓓꓵ ꓶꓻ ꓟꓬ ꓦ ꓮꓽ ꓛꓲ ꓡꓰ ꓟꓶꓽ ꓬꓲ ꓝꓲ ꓐ ꓡ ꓟ ꓣꓳ ꓐꓹ ꓐ ꓪꓴ-ꓢ ꓔꓯ ꓟꓽ ꓙꓳ ꓒꓴꓽ ꓠꓬ ꓫꓬꓹ ꓧꓪ ꓤ ꓐꓴ ꓣꓳ ꓮꓽ ꓟ ꓔꓯ ꓙꓳ ꓒꓴꓽ ꓔꓬ ꓡ꓿ ꓕꓱ ꓟ ꓣꓳ ꓓꓴꓽ ꓙ ꓠꓬꓲ ꓡꓯ꓿ ꓣꓳ ꓐꓹ ꓐ ꓪꓴ-ꓢ ꓔꓯ ꓠꓬ ꓮ ꓡꓲ ꓥ ꓟꓲ ꓣꓳ ꓡꓳꓹ ꓬꓰ ꓗꓪ ꓛꓲ ꓙꓳ ꓒꓴꓽ ꓠꓹ ꓔ꓿ ꓦꓲ-ꓐꓬꓱ ꓕꓳ 9 ꓕꓱ 27 ꓝꓲ ꓗꓪ ꓠꓬ ꓡꓰ ꓐꓯ ꓡ ꓞꓳ ꓠꓬ ꓕꓲ ꓧꓪꓹ ꓫꓵꓻ ꓠꓹ ꓟ ꓐꓯ ꓔ ꓢꓲ ꓠꓬꓲ ꓫꓵꓻ ꓗꓷ ꓡꓰ ꓗꓸ ꓠꓯꓸ ꓥ ꓟꓲ ꓡꓰ ꓐꓯ ꓐꓯ ꓟꓴ ꓘꓶꓽ ꓟ ꓙꓳˍ ꓡꓳ ꓙꓳ ꓕꓱ꓿ ꓫꓵꓻ ꓖꓶ ꓫꓵꓻ ꓓꓰ ꓗꓹ ꓟꓽ ꓥ ꓐꓴ ꓫꓬꓹ ꓧꓪ ꓤ ꓐꓴ ꓪꓴ-ꓢ ꓔꓯ ꓟꓽ ꓙꓳ ꓒꓵꓽ ꓔ꓾ ꓪꓴ-ꓢ ꓠꓯꓸꓼ ꓗꓪ ꓟꓽ ꓔꓬ ꓟ ꓡ ꓞꓳ ꓫꓵꓻ ꓘꓪ ꓡꓰ ꓥꓳ ꓐꓯ ꓠꓬ ꓣꓳ ꓮ ꓡꓲ ꓕꓲ ꓣꓳ ꓔꓯ ꓥ ꓟꓲ ꓐꓯ ꓟꓴ ꓘꓶꓽ ꓟ ꓙꓳˍ ꓟ ꓑꓶꓸ ꓓꓴ ꓠꓬꓲ ꓠꓬꓲꓸ ꓠꓬꓲ ꓣꓳ ꓣꓳ ꓧꓪ ꓪꓴ-ꓢ ꓔꓯ ꓙꓳ ꓒꓴꓽ ꓟ ꓠꓬ ꓕꓱ ꓟ ꓑꓶꓸ ꓓꓴ ꓥ ꓪ ꓐꓯ ꓠꓴ ꓟ ꓫꓬꓹ ꓧꓪ ꓤ ꓐꓴ ꓣꓳ ꓠꓲꓹ ꓟ ꓗꓪ ꓖꓳ ꓡꓱ ꓓꓴꓽ ꓙ ꓔ ꓡꓯ꓿ ꓝꓮꓲ ꓕꓲ ꓟ ꓟ-ꓕꓲ ꓕꓳ 22 ꓕꓱ 27 ꓝꓲ ꓗꓪ꓾ 22 ꓕꓱ 25꓾ 26 ꓝꓲ ꓗꓪ ꓕꓱ ꓗꓪ ꓠꓬ ꓙꓲ ꓗꓹ ꓒ ꓕꓲ ꓣꓳ ꓬꓰ-ꓢꓴ ꓔꓯ ꓡ ꓢꓲ ꓠꓬꓲ ꓠ ꓠꓬꓲ ꓡ ꓟ ꓘꓴꓽ ꓠꓯꓸꓼ ꓗꓪ ꓠꓴ ꓠꓬ ꓕꓱ ꓗꓪ ꓕꓱ ꓡꓱ ꓐꓯˍ ꓟ ꓥ꓾ ꓕꓲ ꓠꓲꓹ ꓟ ꓡꓱꓸꓼ ꓕꓲ ꓶꓻ ꓟꓬ ꓡꓱꓸꓼ ꓠꓴ ꓢꓲ ꓒꓽ ꓪꓴ-ꓢ ꓔꓯ ꓮ ꓡꓲ ꓐꓯ ꓠꓲꓹ ꓠꓵ ꓠ ꓗꓹ ꓡꓳ꓿ ꓫꓬꓹ ꓧꓪ ꓤ ꓐꓴ ꓙꓲ ꓗꓹ ꓐꓯ ꓟꓸ ꓓꓳ 6 ꓕꓱ 5 ꓝꓲ ꓗꓪ ꓥ ꓟꓲ ꓕꓲ ꓠꓲꓹ ꓟ ꓡꓱꓸꓼ ꓕꓲ ꓦ ꓡꓱꓸꓼ ꓕꓲ ꓢꓯꓼ ꓡꓱꓸꓼ ꓬꓲꓻ ꓧꓪ ꓪꓴ-ꓢ ꓔꓯ ꓠꓲꓹ ꓠꓵ ꓠ ꓗꓹ ꓡꓳ ꓕꓱ ꓡꓱ ꓐꓯ ꓦ꓿ ꓫꓬꓹ ꓧꓪ ꓤ ꓐꓴ ꓕꓲ ꓢꓯꓼ ꓡꓱꓸꓼ ꓕꓲ ꓦ ꓡꓱꓸꓼ ꓕꓲ ꓠꓲꓹ ꓟ ꓡꓱꓸꓼ ꓠꓲꓹ ꓠꓵ ꓢꓴ ꓠꓬ ꓐꓹ ꓐ ꓪꓴ-ꓢ ꓔꓯ ꓙꓳ ꓒꓵꓽ ꓔꓬ ꓢꓴ ꓥꓳ꓿ ꓮ ꓟꓯ꓿ ꓐꓹ ꓐ ꓪꓴ-ꓢ ꓔꓯ ꓙꓳ ꓒꓵꓽ ꓔꓬ ꓢꓴ ꓠꓬ ꓕꓲ ꓠꓲꓹ ꓟ ꓡꓱꓸꓼ ꓕꓲ ꓢꓯꓼ ꓡꓱꓸꓼ ꓕꓲ ꓦ ꓡꓱꓸꓼ ꓣꓳ ꓢꓲ ꓒꓽ ꓪꓴ-ꓢ ꓔꓯ ꓠꓲꓹ ꓠꓵ ꓐ ꓡ꓿ ꓣꓳ ꓢꓲ ꓒꓽ ꓪꓴ-ꓢ ꓐꓯˍ ꓟ ꓔꓯ ꓠ ꓠꓹ ꓐ ꓡ꓿ ꓪꓴ-ꓢ ꓬꓲ ꓕꓵꓼ ꓪ ꓬꓲ ꓙꓲꓽ ꓚꓱꓹ ꓔꓯ ꓣꓳ ꓛꓳ ꓐ ꓡ꓿ ꓖꓳ ꓟ ꓑꓳꓸ ꓠꓴ ꓠꓴ ꓪꓽ ꓕꓲ ꓗꓳꓹ ꓓꓵ ꓡꓱꓸꓼ ꓕꓲ ꓠꓲꓹ ꓟ ꓡꓱꓸꓼ ꓕꓲ ꓢꓯꓼ ꓡꓱꓸꓼ ꓮꓽ ꓛꓲ ꓡꓱꓸꓼ ꓙꓳ ꓒꓵꓽ ꓢꓴ ꓠꓬ ꓣꓳ ꓐꓹ ꓐ ꓪꓴ-ꓢ ꓔꓯ ꓠꓲꓹ ꓠꓵ ꓠ ꓗꓹ ꓡꓳ ꓐꓯˍ ꓟ ꓣꓳ ꓕꓽ ꓟꓲ ꓡꓲ ꓝꓲ ꓫꓬꓹ ꓧꓪ ꓤ ꓐꓴ꓿ ꓖꓳ ꓟ ꓑꓳꓸ ꓠꓴ ꓣꓳ ꓕꓲ ꓘꓶ ꓪꓴ-ꓢ ꓔꓯ ꓙꓳ ꓒꓵꓽ ꓢꓲ ꓦꓬꓼ ꓠꓬꓲ ꓗꓳꓸ ꓠꓯꓹ ꓔ ꓥ꓿ ꓟꓲ ꓠꓯ ꓗꓪ ꓞꓳ ꓬꓯꓼ ꓟꓴ ꓔꓬ ꓟ ꓦꓬꓼ ꓠꓬꓲ ꓗꓪ ꓪꓴ-ꓢ ꓔꓯ ꓙꓳ ꓒꓵꓽ ꓓꓴ ꓬꓰ ꓡꓯ ꓐꓯ ꓠꓽ ꓬꓲ ꓪꓴꓸ ꓕꓲ ꓘꓶ ꓠꓬꓲ ꓘꓶꓽ ꓕꓲ ꓘꓶꓽ ꓠꓬꓲ ꓘꓶꓽ ꓓꓽ ꓟ ꓗꓪ ꓠꓬ ꓓꓵꓽ ꓙꓽ ꓧꓪꓸ ꓛꓲ ꓜꓻ ꓟꓳ ꓗꓴꓸ ꓢꓴ ꓬꓰ ꓠꓯꓹ ꓡꓳ꓿ ꓣꓳ ꓟꓲ ꓠꓯ ꓗꓪ ꓞꓳ ꓬꓯꓼ ꓟꓴ ꓔꓬ ꓕꓯ ꓓꓵꓽ ꓙꓽ ꓗꓴꓸ ꓠ ꓔ꓾ ꓧꓪꓸ ꓛꓲ ꓗꓴꓸ ꓠ ꓔ꓾ ꓜꓻ ꓟꓳ ꓗꓴꓸ ꓠ ꓔ꓾ ꓣꓱꓽ ꓬꓰ ꓗꓴꓸ ꓠ ꓔ꓿ ꓢꓲ ꓬꓲ ꓕꓳ ꓗꓪ ꓐꓰ ꓣꓳ ꓔꓯ ꓕꓱ ꓡꓱ ꓟꓸ ꓖꓶ ꓔ ꓥ ꓫꓬꓹ ꓧꓪ ꓤ ꓐꓴ꓿ ꓣꓳ ꓚꓲ ꓛꓬ ꓠꓬ ꓟꓽ ꓐ ꓡ ꓐꓯˍ ꓟꓲ ꓪꓴ-ꓢ ꓐꓯ ꓘꓶꓽ ꓗꓪ ꓐꓰ ꓐ ꓡ ꓟ ꓑꓶꓸ ꓓꓴ ꓠꓬꓲꓸ ꓠꓬꓲ ꓪꓴ-ꓢ ꓐꓯ ꓘꓶꓽ ꓮꓽ ꓚꓵ ꓡꓱꓸꓼ ꓣꓳ ꓔꓯ ꓖꓶ ꓔ꓿ ꓪꓴ-ꓢ ꓢꓲ ꓬꓰ ꓕꓳ ꓥ ꓟꓲ ꓣꓳ ꓔꓯ ꓖꓶ ꓔ꓿ ꓪꓴ-ꓢ ꓐꓯ ꓘꓶꓽ ꓥ ꓟꓲ ꓠꓬꓲꓸ ꓠꓬꓲ ꓣꓳ ꓘꓳ ꓣꓴ ꓟꓶ ꓡꓰꓳ꓿ ꓪꓴ-ꓢ ꓐꓯ ꓘꓶꓽ ꓥ ꓟꓲ ꓣꓳ ꓟꓽ ꓠꓽ ꓠ ꓑ ꓙꓽ ꓔꓬ ꓟ ꓑꓶꓸ ꓓꓴ ꓥꓳ꓿ ꓣꓳ ꓮ ꓡꓲ ꓐꓰ ꓧꓪꓸ ꓛꓲ ꓠ ꓔ ꓟ꓾ ꓣꓳ ꓮ ꓡꓲ ꓐꓰ ꓜꓻ ꓟꓳ ꓠ ꓔ ꓟ ꓮꓽ ꓚꓵ ꓡꓱꓸꓼ ꓠꓬ ꓢꓲ ꓬꓰ ꓕꓳ ꓠꓯꓸ ꓘꓴꓽ ꓗꓪ ꓙꓳˍ ꓡꓳ꓿ ꓫꓬꓹ ꓧꓪ ꓤ ꓐꓴ꓿ ꓮꓽ ꓢꓴ ꓤ ꓠꓱ ꓓꓴ ꓟꓴꓽ ꓖꓪ ꓡꓰ ꓖꓪ ꓪꓴ-ꓢ ꓢꓯꓼ ꓑ ꓙꓽ ꓠꓲꓹ ꓫꓵˍ ꓠꓬ ꓪꓴ-ꓢ ꓐꓯ ꓘꓶ ꓵ ꓟꓴꓽ ꓖꓪ ꓗꓪ ꓐꓰ ꓬꓲ ꓔꓯ ꓫꓱꓸ ꓖꓶ ꓪꓴ-ꓢ ꓐꓯ ꓘꓶ ꓵ ꓥꓴ ꓐꓯ ꓠꓬ ꓠꓴ ꓧꓪꓸ ꓛꓲ ꓠꓹ ꓟ ꓥꓳ꓾ ꓠꓴ ꓓꓴꓽ ꓙꓽ ꓠꓹ ꓟ ꓣꓳ ꓬꓰ ꓠ ꓔ ꓟ ꓮꓽ ꓙꓵ ꓡꓱꓸꓼ ꓟꓳꓻ ꓟꓽ ꓟꓳꓻ ꓟꓳꓻˍ ꓡꓳ꓿ ꓢꓷꓸˍ ꓟꓽ ꓢꓷꓸ ꓢꓷꓸˍ ꓡꓳ꓿ ꓖꓳ ꓟ ꓑꓳꓸ ꓠꓴ ꓠꓬꓲ ꓣꓳ ꓓꓴꓽ ꓙꓽ ꓧꓪꓸ ꓛꓲ ꓜꓻ ꓟꓳ ꓗꓴꓸ ꓢꓴ ꓬꓰ ꓠꓯꓹ ꓟ ꓘꓴꓽ ꓠꓯꓸꓼ ꓗꓪ ꓬꓲ ꓪꓴꓸ ꓕꓲ ꓟ ꓗꓪ ꓣꓳ ꓡꓯꓼ ꓫꓵ ꓖꓳ ꓡꓱ ꓓꓴꓽ ꓙꓽ ꓠꓬꓲ ꓡꓯ꓿ ꓞꓳ ꓙꓳˍ ꓟ ꓗꓪ ꓧꓪꓸ ꓛꓲ ꓜꓻ ꓟꓳ ꓓꓴ ꓬꓰ ꓡꓯ꓿ ꓬꓲ-ꓩꓴ-ꓢꓳ ꓕꓳ ꓶ 5 ꓕꓱ 15꓾ 16 ꓝꓲꓸ ꓗꓪ ꓡꓰ ꓐꓯ꓾ ꓠꓴ ꓪꓽ ꓞꓳ ꓙꓳˍ ꓟ ꓗꓪ ꓬꓲ ꓜꓶ ꓐꓰ ꓜꓻ ꓟꓳ ꓕꓱ ꓡꓱ ꓐꓯˍ ꓟ꓿ ꓝꓮꓲ ꓟꓽ ꓞꓲ ꓮ ꓡꓲ ꓐꓯ꓾ ꓞꓳ ꓙꓲꓽ ꓡꓰ ꓐꓰ ꓕꓽ ꓬꓰ ꓕꓱ ꓐꓯˍ ꓟ ꓕꓲ꓿ ꓠꓬꓲꓸ ꓠꓬꓲ ꓣꓳ ꓞꓳ ꓬꓯꓼ ꓟꓴ ꓔꓬ ꓟ ꓘꓴꓽ ꓠꓯꓸꓼ ꓗꓪ꓾ ꓣꓱꓽ ꓤ ꓟꓴ ꓔꓬ ꓟ ꓘꓴꓽ ꓠꓯꓸꓼ ꓗꓪ ꓣꓳ ꓕꓲ ꓜꓴꓻ ꓟ ꓮ ꓡꓲ ꓬꓰ ꓔꓬ꓿ ꓞꓲ ꓣꓳˍ ꓟ ꓞꓳ ꓡꓯꓸ ꓪꓽ ꓡꓯꓸ ꓐꓴ ꓣꓳ ꓮ ꓡꓲ ꓬꓰ ꓔꓬ ꓓꓵꓽ ꓙ ꓠꓬꓲ ꓡꓯ ꓥꓳ꓿ ꓧꓪꓽ ꓖꓳ ꓓꓱ ꓗꓪ ꓣꓳ ꓟꓲꓽ ꓬꓰ ꓡꓳꓸ ꓬꓰ ꓤˍ ꓟ ꓘꓴꓽ ꓠꓯꓸꓼ ꓗꓪ ꓥꓳ꓾ ꓪꓽ ꓟꓴ ꓤˍ ꓟ ꓘꓴꓽ ꓠꓯꓸꓼ ꓗꓪ ꓣꓳ ꓮ ꓡꓲ ꓐꓰ ꓞꓳ ꓙꓳ ꓔꓬ꓾ ꓣꓳ ꓮ ꓡꓲ ꓐꓰ ꓞꓳ ꓙꓳ ꓗꓳꓸ ꓡ꓿ ꓞꓳ ꓙꓲꓽ ꓡꓰ ꓐꓰ ꓬꓯꓼ ꓔꓯ ꓗꓪ ꓡꓰ ꓐꓯ꓾ ꓠꓴ ꓞꓳ ꓙꓳˍ ꓟ ꓗꓪ ꓧꓪꓸ ꓛꓲ ꓜ ꓟꓳ ꓗꓴꓸ ꓢꓴ ꓬꓰ ꓐꓯ ꓠꓴ ꓟ ꓣꓱꓽ ꓔꓯ ꓕꓲ ꓗꓪ ꓠꓬꓲꓸ ꓖꓶ ꓔ ꓥ꓿ ꓖꓳ ꓡꓱ ꓠꓬꓲ ꓕꓲ ꓗꓪ ꓞꓳ ꓙꓲꓽ ꓡꓲꓽ ꓐꓲ ꓕꓽ ꓬꓰ꓾ ꓞꓳ ꓙꓲꓽ ꓬꓲ ꓫꓱꓹ ꓠꓬ ꓡꓰ ꓙꓳˍ꓿ ꓟꓴꓽ ꓖꓪ ꓕꓳ 14 ꓕꓱ ꓟ 1 ꓝꓲꓸ ꓗꓪ ꓠꓬ ꓞꓳ ꓙꓲꓽ ꓠꓲꓹ ꓟ ꓗꓪ ꓠꓬ ꓕꓱ ꓡꓱ ꓙꓳˍ ꓐꓷ꓿ ꓞꓳ ꓙꓲꓽ ꓠꓲꓹ ꓟ ꓗꓪ ꓠꓬ ꓪꓴ-ꓢ ꓟꓽ ꓙꓳ꓾ ꓪꓴ-ꓢ ꓟꓽ ꓟꓲ ꓐꓱ ꓫꓵꓽ꓿ ꓬꓲ ꓠꓲꓹ ꓟ ꓗꓪ ꓠꓬ ꓪꓴ-ꓢ ꓟꓽ ꓙꓳ ꓐꓰ ꓕꓱ ꓡꓱ ꓓꓴꓽ ꓙꓽˍ ꓥ ꓕꓱ ꓡꓱ ꓐꓯˍ꓿ ꓖꓳ ꓠꓬꓲ ꓬꓲ ꓠꓲꓹ ꓟ ꓗꓪ ꓔꓯ ꓟꓽ ꓞꓲ ꓬꓲ ꓠꓬ ꓞꓳ ꓐꓬ ꓞꓳ ꓛꓵꓽ ꓥ ꓢꓲ ꓠꓬꓲ ꓮ ꓕꓯˍ ꓟꓲ ꓠꓲꓹ ꓒꓳꓹ ꓡꓳ ꓫꓵꓽ ꓟꓬꓽ ꓡꓰ ꓬꓰˍ ꓡꓳ ꓙꓳ꓿ ꓖꓳ ꓐꓳ ꓡꓳ ꓠꓬꓲ ꓣꓳ ꓔꓯ ꓠꓬꓲ ꓖꓶ ꓓꓳ ꓫꓵꓽ꓿ ꓣꓳ ꓟꓲ ꓠꓯ ꓗꓪ ꓣꓱꓽ ꓤ ꓟꓴ ꓔꓬ ꓟ ꓦꓬꓼ ꓠꓬꓲ ꓗꓪ꓾ ꓞꓳ ꓬꓯꓼ ꓟꓴ ꓔꓬ ꓟ ꓦꓬꓼ ꓠꓬꓲ ꓗꓪ ꓣꓳ ꓔꓯ ꓧꓪꓸ ꓛꓲꓽ ꓠꓹ ꓟ ꓠꓬꓲ ꓖꓶ ꓔ ꓟ ꓐꓯ ꓘꓶꓽ ꓥꓳ꓿ ꓞꓳ ꓙꓲꓽ ꓡꓰ ꓐꓰ ꓕꓽ ꓬꓰ꓾ ꓞꓳ ꓙꓲꓽ ꓠꓬ ꓡꓰ ꓗꓹ ꓮ ꓟꓬ ꓛꓲ ꓟꓸ ꓖꓶ꓾ ꓪꓴ-ꓢ ꓐꓯ ꓘꓶ ꓮ ꓟꓬ ꓛꓲ ꓑ ꓙꓽ꓾ ꓞꓳ ꓪꓴꓽ ꓞꓳ ꓟ ꓡꓰ ꓮ ꓟꓬ ꓛꓲ ꓟꓸ ꓖꓶ ꓗꓷ ꓟꓬ ꓟꓲ ꓬꓲ ꓠꓲꓹ ꓟ ꓗꓪ ꓡꓰ ꓗꓹ ꓙꓲꓽ ꓤ ꓙꓲꓽ ꓗꓹ ꓪꓳ ꓫꓵꓽ꓿ ꓔꓯ ꓟꓽ ꓞꓲ ꓬꓲ ꓠꓲꓹ ꓟ ꓗꓪ ꓡꓰ ꓙꓳˍ꓿ ꓥꓪ ꓬꓰˍ ꓟ ꓤ ꓠꓽ ꓐ ꓪꓽ ꓥ꓾ ꓠꓽ ꓐ ꓕꓲ ꓥ ꓐꓰ ꓫꓵꓽ꓿ ꓚꓴ ꓒꓯꓹ ꓚꓴ ꓤ ꓡꓰ ꓚꓴ ꓬꓲ ꓖꓶ ꓡ ꓟ꓾ ꓮ ꓚꓬ ꓬꓲ ꓫꓵꓽ ꓬꓲ ꓙꓰ ꓖꓶ ꓡ ꓟ ꓥ꓾ ꓢꓷꓸ ꓠꓲꓹ ꓚꓴ ꓬꓲ ꓖꓶ ꓡ ꓟ ꓔꓯ ꓟꓽ ꓘꓳ ꓣꓴ꓾ ꓘꓳ ꓣꓴ ꓟ ꓠꓲꓹ ꓟ ꓟꓽ ꓙꓳ꓿ ꓮꓸ ꓫꓵ ꓑꓶꓸ ꓓꓴ ꓬꓲ ꓡꓯꓸꓼ ꓗꓪ ꓞꓳ ꓙꓲꓽ ꓠꓲꓹ ꓟ ꓙꓳˍ ꓟ ꓑꓶꓸ ꓓꓴ ꓠꓬꓲꓸ ꓣꓳ ꓔꓯ ꓠꓬ ꓖꓳ ꓡꓱ ꓕꓽ ꓬꓰ ꓟ ꓐꓯ ꓠꓴ ꓟ ꓝꓮꓲ ꓟꓽ ꓢꓲ ꓮ ꓟꓶ ꓠꓬ ꓥꓶˍ ꓟ ꓦꓬꓼ ꓠꓬꓲ ꓥ ꓠꓬꓲ ꓬꓲ ꓙꓲꓹ ꓮꓽ ꓔꓳ ꓟꓽ ꓑꓸ ꓒꓲꓼ ꓠꓹ ꓟ ꓜ ꓟꓳ ꓐꓯˍ ꓟ ꓫꓬꓹ ꓧꓪ ꓤ ꓐꓴ ꓥ ꓡꓳ꓿ ꓫꓬꓹ ꓧꓪ ꓤ ꓐꓴ ꓠꓬꓲꓸ ꓠꓬꓲ ꓟ ꓦꓬꓼ ꓠꓬꓲ ꓠꓬ ꓥꓶˍ ꓟ ꓦꓬꓼ ꓠꓬꓲ꓾ ꓥꓶˍ ꓟ ꓦꓬꓼ ꓠꓬꓲ ꓐꓯˍ ꓟ ꓮꓸ ꓫꓵ ꓔꓯ ꓐꓯ ꓠꓲꓹ ꓫꓵˍ꓿ ꓠꓬꓲꓸ ꓠꓬꓲ ꓣꓳ ꓟꓲ ꓠꓯ ꓗꓪ ꓞꓳ ꓬꓯꓼ ꓟꓴ ꓔꓬ ꓕꓯ ꓠꓴ ꓔꓯ ꓥꓪ ꓔꓯ ꓮꓽ ꓟ ꓔꓯ ꓥ ꓟꓲ ꓜꓻ ꓠꓬꓲˍ ꓟ ꓥꓳ꓿ ꓧꓳꓽ ꓪꓴꓸ ꓙꓰˍ ꓟ ꓥꓳ꓾ ꓜꓻ ꓠꓬꓲ ꓫꓵꓽ ꓠꓬꓲˍ ꓟ ꓮ ꓟꓬꓹ ꓙꓳˍ ꓫꓬꓹ ꓧꓪ ꓤ ꓐꓴ꓿ ꓮ ꓡꓲ ꓕꓲ ꓘꓳꓸ ꓗꓪ ꓑꓲ ꓐꓯˍ ꓟꓲ ꓜꓻ ꓠꓬꓲ ꓓꓴ ꓬꓲ ꓫꓵꓽ ꓬꓲ ꓙꓰ ꓣꓳ ꓔꓳꓹ ꓜꓳꓽˍ ꓥ꓿ ꓣꓳ ꓧꓪꓸ ꓛꓲ ꓓꓴ ꓬꓰ ꓡꓯ꓿ ꓥꓶˍ ꓟ ꓦꓬꓼ ꓠꓬꓲ ꓕꓱ ꓡꓱ ꓫꓵꓽ ꓗꓪ ꓣꓳ ꓔꓬ ꓟ ꓑꓶꓸ ꓓꓴ ꓠꓬꓲ ꓬꓲ ꓙꓲꓹ ꓕꓱ ꓟ ꓔꓯ ꓟꓽ ꓑꓸ ꓒꓲꓼ ꓠꓹ ꓟ꓾ ꓬꓲ ꓙꓲꓹ ꓕꓱ ꓟ ꓟꓽ ꓗꓳꓸ ꓙꓰ ꓠꓹ ꓟ ꓠꓬ ꓣꓳ ꓮꓽ ꓘꓶꓸ ꓐꓰ ꓧꓪꓸ ꓛꓲ ꓠꓹ ꓔ꓿ ꓙꓲꓻ ꓙꓳˍ ꓟ ꓥ ꓕ ꓑꓳꓸ ꓗꓪ ꓣꓳ ꓡꓰ ꓪ꓾ ꓪꓴ-ꓢ ꓔꓯ ꓧꓪꓽ ꓪ꓾ ꓪꓴ-ꓢ ꓐꓯ ꓘꓶ ꓵ ꓪ꓿ ꓪꓴ-ꓢ ꓠꓲꓹ ꓡꓶꓽ ꓛꓳ ꓠꓹ ꓟ ꓕ ꓟꓲ ꓝꓲ꓾ ꓬꓲ ꓔꓯ ꓙꓳ ꓒꓵꓽ ꓠꓹ ꓟ ꓕ ꓟꓲ ꓝꓲ꓿ ꓝꓮꓲ ꓟꓽ ꓢꓲ ꓣꓳ ꓟ ꓕꓳ 12 ꓕꓱ 2 ꓝꓲꓸ ꓗꓪ ꓠꓬ ꓡꓰ ꓐꓯˍ꓾ ꓠꓴ ꓪꓽ ꓠꓬ ꓟꓽ ꓦ ꓡꓱ ꓢꓴ ꓡꓲꓽ ꓒꓰꓼ ꓕꓽ ꓣꓱꓽ꓿ ꓮ ꓟꓶ ꓬꓲ ꓫꓵꓽ ꓕꓲ ꓑꓶ ꓗꓪ ꓢꓲꓽ ꓢꓲ ꓕꓲ ꓑꓶ ꓗꓪ ꓠꓬ ꓮ ꓡꓲ ꓐꓳ ꓔ ꓥ ꓐꓯ ꓠꓬ ꓠꓴ ꓪꓽ ꓠꓬ ꓟꓽ ꓦ ꓡꓱ ꓢꓴ ꓞꓳ ꓙꓳ ꓚꓱꓹ ꓔꓯ ꓮ ꓡꓲ ꓐꓯˍ ꓕꓽ ꓔꓯ ꓢꓴ ꓕꓱ ꓡꓱ ꓐꓯˍ ꓟ꓿ ꓠꓬꓲꓸ ꓠꓬꓲ ꓫꓬꓹ ꓧꓪ ꓤ ꓐꓴ ꓣꓳ ꓘꓴ ꓜꓲ ꓞꓳ ꓟꓽ ꓐꓯˍ ꓟ ꓥ꓿ ꓠꓬꓲꓸ ꓠꓬꓲ ꓘꓴ ꓜꓲ ꓞꓳ ꓟꓵꓽ ꓗꓴꓸ ꓓꓵ ꓓꓵ ꓗꓪ ꓡꓳꓸ ꓠꓬꓲˍ ꓕꓯ ꓟꓲ ꓠꓯ ꓒꓬꓱꓽ ꓥ꓾ ꓟꓲ ꓠꓯ ꓚꓱꓹ꓾ ꓟꓲ ꓠꓯ ꓗꓹ ꓛꓲ ꓓꓴ ꓕꓱ ꓡꓱ ꓫꓵꓽ ꓗꓪ ꓦ ꓠꓽ ꓦ ꓡꓱ ꓔꓬ ꓐꓯˍ ꓟꓲ ꓕꓱ ꓡꓱ ꓫꓵꓽ ꓚꓱꓹˍ ꓐꓰ ꓬꓲ ꓕꓲ ꓡꓰˍ ꓐꓰ ꓕꓱ ꓡꓱ ꓙꓰ ꓔꓬ ꓟˍ ꓟꓲ ꓙꓳˍ ꓥ ꓫꓬꓹ ꓧꓪ ꓤ ꓐꓴ꓿ ꓕꓱ ꓟ ꓠꓬ ꓣꓳ ꓢꓲ ꓓꓴ ꓣꓳ ꓧꓪꓸ ꓛꓲ ꓓꓴ ꓥ ꓡꓳ ꓫꓬꓹ ꓧꓪ ꓤ ꓐꓴ꓿ ꓠꓴ ꓪꓽ ꓠꓬ ꓟꓽ ꓦ ꓡꓱ ꓢꓴ ꓚꓱꓹ ꓔꓯ ꓮ ꓡꓲ ꓐꓯˍ ꓕꓽ ꓔꓯ ꓢꓴ꓿ ꓠꓬꓲꓸ ꓠꓬꓲ ꓫꓬꓹ ꓧꓪ ꓤ ꓐꓴ ꓕꓲ ꓧꓪꓹ ꓕꓲ ꓧꓪꓹ ꓣꓳ ꓖꓳ ꓡꓱ ꓔꓯ ꓢꓴ ꓣꓳ ꓫꓵꓽ ꓔꓯ ꓘꓳ ꓣꓳ ꓫꓵꓽ ꓕꓱ ꓡꓱ ꓫꓵꓽ ꓖꓶ ꓙꓳˍ꓿ ꓢꓴ ꓕꓱ ꓡꓱ ꓬꓰˍ ꓥ꓾ ꓥꓪ ꓠꓴꓽ ꓕꓱ ꓡꓱ ꓬꓰ ꓠ ꓔ ꓥ꓿ ꓢꓴ ꓕꓱ ꓡꓱ ꓬꓰˍ ꓥ꓾ ꓣꓳ ꓕꓱ ꓡꓱ ꓬꓰ ꓠ ꓔ ꓥ꓿ ꓕꓱ ꓡꓱ ꓐꓱ ꓫꓵꓽ ꓖꓶ ꓕꓱ ꓡꓱ ꓙꓳˍ ꓫꓬꓹ ꓧꓪ ꓤ ꓐꓴ꓿ ꓦ ꓡꓱ ꓢꓴ ꓥ꓾ ꓟꓽ ꓦ ꓡꓱ ꓢꓴ ꓥ꓾ ꓒꓯꓽ ꓟꓽ ꓠ ꓠꓹ ꓚꓬꓹ ꓟꓽ ꓠ ꓠꓹ ꓐꓰ ꓕꓱ ꓡꓱ ꓫꓵꓽ ꓦꓬꓼ ꓠꓬꓲ ꓗꓳꓸ ꓠꓲꓹ ꓟ ꓖꓶ ꓙꓳˍ ꓡꓳ ꓫꓬꓹ ꓧꓪ ꓤ ꓐꓴ꓿ ꓣꓳ ꓕꓲ ꓜꓴꓻ ꓟ ꓕꓱ ꓡꓱ ꓕꓽ ꓗꓷ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓪꓴ-ꓢ ꓐꓯ ꓘꓶ ꓗꓪ ꓙꓳˍ ꓟ ꓗꓪ ꓐꓰ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓖꓳ ꓑꓳꓸ ꓠꓴ ꓔꓲ ꓗꓪ ꓬꓲ-ꓩꓴ-ꓢꓳ ꓕꓳ 5 ꓕꓱ 17 ꓝꓲꓸ ꓗꓪ ꓠꓬ ꓠꓴ ꓪꓽ ꓠꓬ ꓞꓳ ꓙꓲꓽ ꓟꓽ ꓬꓰ ꓬꓰ ꓢꓲ ꓒꓽ ꓠꓲꓹ ꓡꓶꓽ ꓮꓸ ꓫꓵ ꓥ ꓟ ꓙꓽ ꓜꓲꓼ ꓢꓴ ꓬꓰ ꓕꓱ ꓡꓱ ꓐꓯˍ ꓟ ꓙꓽ ꓜꓲꓼ ꓐ ꓡ ꓠꓹ ꓟ ꓕꓱ ꓟ ꓠꓬ ꓬꓲꓻ ꓧꓪꓽ ꓪꓴ-ꓢ ꓔꓯ ꓙꓳ ꓒꓵꓽˍ ꓟ ꓥꓳ꓿ ꓬꓲꓻ ꓧꓪꓽ ꓐꓯ ꓘꓶ ꓔꓯ ꓵˍ ꓟ ꓕꓱ ꓟ ꓥꓳ꓿ ꓖꓳ ꓠꓬ ꓠꓴ ꓪꓴ-ꓢ ꓠꓲꓹ ꓡꓶꓽ ꓮ ꓡꓲ ꓥ ꓟ ꓫꓬꓼ ꓫꓬꓼ ꓡꓰ ꓠꓴ ꓥꓪ ꓡꓳꓸ ꓟꓳˍ ꓥꓳ꓿ ꓡꓳꓸ ꓟꓳ ꓡꓰ ꓕꓯ ꓠꓬ ꓣꓳ ꓮ ꓡꓲ ꓬꓰ ꓐ ꓡ ꓛꓳ ꓐ ꓡ ꓡꓳ꓿ ꓫꓬꓹ ꓧꓪ ꓤ ꓐꓴ ꓕꓱ ꓡꓱ ꓪꓴꓸ ꓡꓯꓽ ꓘꓳ ꓠꓲꓹ ꓫꓵˍ ꓥꓳ꓿ ꓦꓬꓼ ꓠꓬꓲ ꓬꓲ ꓙꓲꓹ ꓠꓬ ꓥꓶˍ ꓟ ꓥ꓾ ꓬꓲ ꓙꓲꓹ ꓮꓽ ꓔꓳ ꓔꓽ ꓑꓹ ꓒꓲꓼ ꓬꓰ ꓝꓲ ꓥ꓿ ꓕꓲ ꓠꓬꓲ ꓘꓴꓽ ꓠꓯꓸꓼ ꓗꓪ ꓢꓲ ꓒꓽ ꓐꓱ ꓶ ꓬꓲ ꓙꓲꓹ ꓠꓴ ꓮ ꓡꓲ ꓖꓶ ꓔꓬ꓾ ꓬꓲ ꓙꓲꓹ ꓮ ꓡꓲ ꓑꓹ ꓒꓲꓼ ꓬꓰ ꓔꓬ ꓐꓯ ꓟ ꓧꓶ ꓣꓳ ꓚꓲ ꓛꓬ ꓖꓶ ꓡꓯꓽ ꓫꓵ ꓡꓯꓽ ꓫꓵ ꓖꓳ ꓡꓱ ꓓꓵꓽ ꓙ ꓠꓬꓲ ꓡꓯ ꓐꓯ ꓓꓴ ꓟ꓿ ꓝꓮꓲ ꓗꓪ ꓝꓮꓲ ꓕꓲ ꓘꓶꓽ ꓠꓬ ꓕꓲ ꓒꓲ ꓕꓲ ꓕꓳ 1 ꓕꓱ 15 16 ꓝꓲꓸ ꓗꓪ ꓠꓬ ꓡꓰ ꓐꓯ ꓣꓳ ꓟꓲ ꓠꓯ ꓗꓪ ꓞꓳ ꓙꓳˍ ꓕꓯ ꓢꓲꓽ ꓫꓬ ꓠ ꓗꓹ ꓡꓳ꓿ ꓕꓱ ꓡꓱ ꓐꓯˍ ꓟ ꓪꓴ-ꓢ ꓠꓬ ꓢꓲꓽ ꓫꓬ ꓡꓳ꓿ ꓓꓳꓹ ꓟꓴ ꓟꓴ ꓖꓪ ꓗꓪ ꓡꓰ ꓖꓪ ꓣꓳ ꓟꓽ ꓢꓲꓽ ꓫꓬ ꓢꓴ ꓠꓬ ꓪꓴ-ꓢ ꓗꓴꓷꓼ ꓗꓪ ꓡꓰ ꓐꓯˍ ꓓꓵꓽ ꓙꓲ ꓟꓽ ꓓ꓿ ꓓꓳꓹ ꓟꓴ ꓖꓪ ꓟꓲ ꓣꓳ ꓕꓱ ꓡꓱ ꓖꓪ ꓔꓬ ꓟ ꓥꓳ꓿ ꓖꓳ ꓟ ꓑꓳꓸ ꓠꓴ ꓠꓬ ꓠꓬꓲꓸ ꓠꓬꓲ ꓢꓲꓽ ꓫꓬ ꓐꓯˍ ꓟ ꓕꓱ ꓟ ꓠꓬ ꓮ ꓟꓬꓹ ꓫꓵꓽ ꓗꓪ ꓥꓳ꓿ ꓫꓬꓹ ꓧꓪ ꓤ ꓐꓴ ꓥꓳ꓿ ꓣꓳ ꓫꓸ ꓕꓱ ꓟ ꓗꓪ ꓢꓲꓽ ꓫꓬ꓾ ꓞꓳ ꓙꓳˍ ꓟ ꓗꓪ ꓢꓲꓽ ꓫꓬ꓾ ꓣꓳ ꓬꓰˍ ꓟ ꓗꓪ ꓢꓲꓽ ꓫꓬ꓾ ꓣꓳ ꓠꓲꓹ ꓟ ꓗꓪ ꓢꓲꓽ ꓫꓬ꓾ ꓠꓲꓹ ꓟ ꓠꓬꓲꓽ ꓔꓱꓹ ꓕꓽ ꓙꓳ ꓝꓲ꓿ ꓣꓳ ꓬꓰˍ ꓟ ꓗꓪ ꓟꓽ ꓔꓱꓹ꓾ ꓣꓳ ꓫꓸ ꓔꓱꓹˍ ꓟ ꓗꓪ ꓟꓽ ꓔꓱꓹ ꓠꓬ ꓢꓲꓽ ꓫꓬ ꓟ ꓥ꓾ ꓟꓽ ꓢꓲꓽ ꓫꓬ꓿ ꓟꓸ ꓟꓲ ꓕꓲ ꓟ ꓕꓱ ꓡꓱ ꓑ ꓙꓽ꓾ ꓠꓴ ꓪꓽ ꓑ ꓙꓽ ꓟꓽ ꓑ ꓙꓽ ꓟꓽ ꓢꓷꓸ ꓟꓽ ꓥ꓿ ꓦ ꓡꓱ ꓢꓴ ꓕꓲ ꓪꓽ ꓔꓬ ꓥ ꓐꓱ ꓫꓵ꓿ ꓦ ꓡꓱ ꓢꓴ ꓕꓲ ꓪꓽ ꓔꓬ ꓕꓯ ꓠꓬ ꓕꓲ ꓠꓬꓲ ꓣꓳ ꓠꓬ ꓙ ꓖꓴ ꓕꓲ ꓚꓱꓹ ꓗꓪ ꓖꓬ ꓕꓯ ꓡ ꓟ ꓕꓲ ꓟ ꓔꓳꓹ ꓜꓳꓽˍ ꓥ ꓐꓱ ꓫꓵ꓿ ꓡ ꓟ ꓕꓲ ꓟ ꓔꓳꓹ ꓜꓳꓽˍ ꓠꓬ ꓬꓲ ꓔꓯ ꓘꓳꓼ ꓢꓰꓼ ꓗꓷ ꓣꓳ꓿ ꓬꓲ ꓧꓪꓽ ꓙꓵꓽ ꓠꓬ ꓜꓽ ꓗꓷ ꓢꓲ ꓬꓲ ꓟꓷꓽ ꓠꓷꓹ ꓠꓸ ꓦꓴ ꓕꓲ ꓟ ꓠꓬ ꓟꓽ ꓤ ꓕꓲ ꓗꓷ ꓔ ꓣꓳ꓿ ꓮꓸ ꓫꓵ ꓑꓶꓸ ꓓꓴ ꓟꓷꓽ ꓠꓷꓹ ꓡꓰ ꓪꓴ-ꓢ ꓔꓯ ꓙꓳ ꓒꓵꓽ ꓔꓬ꓾ ꓟꓷꓽ ꓠꓷꓹ ꓟ ꓕꓲ ꓟ ꓡꓰ ꓬꓲ ꓔꓯ ꓦ ꓡꓱ ꓔꓬ ꓣꓳ꓾ ꓢꓲ ꓒꓽ ꓘꓴ ꓔꓬ ꓣꓳ꓿ ꓬꓲ ꓕꓲ ꓠꓲꓹ ꓟ ꓡꓱꓸ ꓕꓲ ꓢꓯꓼ ꓕꓲ ꓦ ꓡꓱꓸ ꓠꓬ ꓢꓲ ꓒꓽ ꓔꓯ ꓟꓽ ꓦ ꓡꓱ ꓟ ꓑꓶꓸ ꓓꓴ ꓠꓬꓲ ꓬꓲ ꓟꓷꓽ ꓠꓷꓹ ꓕꓲ ꓟ ꓕꓱ ꓡꓱ ꓚꓳ ꓢꓲ ꓕꓲ ꓗꓷ ꓔ ꓥ꓿ ꓕꓲ ꓫꓵꓽ ꓗꓷ ꓞꓳ ꓟꓳꓽ ꓠꓲ ꓕꓲ ꓚ ꓟꓳꓸ ꓡꓳ ꓕꓲ ꓛꓳꓽ꓿ ꓖꓳ ꓟ ꓑꓶꓸ ꓓꓴ ꓐꓯ ꓠꓲꓹ ꓫꓵˍ ꓟ ꓕꓱ ꓟ ꓠꓬ ꓕꓲ ꓗꓳꓹ ꓓꓵ ꓡꓱꓸ꓾ ꓕꓲ ꓦ ꓕꓲ ꓢꓯꓼ ꓡꓱꓸ꓾ ꓮꓽ ꓙꓵ ꓡꓱꓸ ꓣꓳ ꓢꓲꓽ ꓫꓬ ꓟ ꓠꓲꓹ ꓟ ꓙꓳ ꓠꓽ ꓔ꓿ ꓟ-ꓕꓲ-ꓕꓳ 5 ꓕꓱ 8 ꓝꓲꓸ ꓗꓪ ꓣꓳ ꓙꓲ ꓢꓴ ꓑꓮꓲ ꓡ ꓥꓳ꓿ ꓠꓲꓹ ꓟ ꓢꓲꓽ ꓫꓬ ꓢꓴ ꓠꓬ ꓶꓼ ꓙꓳ ꓫꓱꓹ ꓙꓳ꓿ ꓮꓽ ꓟ ꓔꓯ ꓟꓳꓻ ꓪ ꓐꓯ꓾ ꓪꓴ-ꓢ ꓔꓯ ꓟꓳꓻ ꓪ ꓥ꓿ ꓮ ꓟꓯ꓿ ꓠꓲꓹ ꓗꓪ ꓫꓵꓻ ꓓꓴ ꓓꓽ ꓟ ꓥꓳ꓿ ꓠꓬꓲꓸ ꓠꓬꓲ ꓣꓳ ꓟꓲ ꓠꓯ ꓗꓪ ꓞꓳ ꓬꓯꓼ ꓟꓴ ꓔꓬ ꓕꓯ ꓢꓲꓽ ꓢꓲꓽ ꓫꓬ ꓫꓬ ꓐꓰ ꓥꓪ ꓞꓳ ꓙꓳ ꓔꓬ꓾ ꓢꓲꓽ ꓢꓲꓽ ꓫꓬ ꓫꓬ ꓐꓰ ꓥꓪ ꓞꓳ ꓙꓳ ꓗꓳꓸ ꓡꓯ ꓥꓳ꓿ ꓟꓽ ꓥ꓾ ꓡ ꓟꓸ ꓛꓲꓽ ꓔ ꓔꓲ ꓬꓲ ꓕꓲ ꓡꓬ ꓥꓳ꓿ ꓕꓱ ꓡꓱ ꓫꓴꓹ ꓔꓬ ꓐꓯ ꓠꓲꓹ ꓫꓵˍ ꓟ ꓕꓱ ꓟ ꓠꓬ ꓟꓲ ꓠꓯ ꓗꓪ ꓟ ꓚꓱꓹ ꓔ ꓔꓲ ꓣꓳ ꓕꓱ ꓡꓱ ꓫꓴꓹ ꓔꓬ ꓕꓱ ꓟ ꓔꓯ ꓣꓳ ꓧꓪꓸ ꓛꓲ ꓓꓴ ꓬꓰ ꓡꓯ꓿ ꓣꓳ ꓠꓬ ꓪꓴ-ꓢ ꓬꓲ ꓤ ꓠꓱ ꓮꓽ ꓘꓶꓸ ꓢꓲꓽ ꓫꓬ ꓟ ꓤ ꓠꓱ ꓥ ꓟ ꓑꓶꓸ ꓓꓴ ꓮꓽ ꓟ ꓥ ꓟꓲ ꓢꓲꓽ ꓫꓬ ꓖꓴ ꓡꓲ ꓝꓲ ꓡꓯ ꓐꓯ ꓠꓴ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓝꓮꓲ ꓟꓽ ꓞꓲ ꓕꓲ ꓒꓲ-ꓕꓳ 4 ꓕꓱ 2 ꓝꓲꓸ ꓗꓪ ꓠꓬ ꓡꓰ ꓐꓯ ꓧꓪ ꓗꓳꓸ ꓓꓵ ꓜꓰꓻ ꓞꓹ ꓟ ꓦꓬꓼ ꓠꓬꓲ ꓗꓪ ꓦꓯꓸ ꓠꓲꓹ ꓙꓵꓽˍ ꓟ ꓔꓯ ꓟꓽ ꓛꓳ ꓛꓳ ꓪꓴ-ꓢ ꓠꓲꓹ ꓡꓶꓽ ꓔꓯ ꓛꓳ ꓕꓱ ꓡꓱ ꓐꓯˍ ꓟ꓿ ꓣꓳ ꓠꓬꓲꓸ ꓠꓬꓲ ꓢꓯꓸ ꓔꓬ ꓟ ꓕꓲ ꓟꓶ ꓛꓲ ꓢꓯꓸ ꓔꓬ ꓩꓴ ꓡꓳ꓿ ꓮ ꓟꓶ ꓗꓳꓸ ꓐꓳ ꓣꓳ ꓢꓯꓸ ꓔꓬ ꓟ ꓮ ꓟꓬ ꓘꓳꓼ ꓤꓰꓽ ꓠꓴ ꓐꓯ ꓐ ꓡ꓿ ꓕꓲ ꓘꓳꓼ ꓥ꓾ ꓠꓬꓲꓽ ꓘꓳꓼ ꓥ꓾ ꓕꓲ ꓦ ꓤ ꓥ꓾ 10 ꓘꓳꓼ ꓛꓲ ꓥ꓾ ꓣꓳ ꓐꓯ ꓐ ꓡ ꓟꓲ ꓕꓯꓽ ꓢꓲ ꓦꓬꓼ ꓠꓬꓲ ꓗꓪ ꓐꓯ ꓟꓽ ꓐ ꓡ꓿ ꓮ ꓠꓬꓲ ꓜꓰꓻ ꓞꓹ ꓟ ꓦꓬꓼ ꓠꓬꓲ ꓘꓴꓽ ꓠꓯꓸꓼ ꓗꓪ ꓧꓪꓽ ꓖꓳ ꓓꓱ ꓦꓯꓸ ꓠꓲꓹ ꓙꓵꓽˍ ꓟ ꓔꓯ ꓟꓽ ꓛꓳ ꓛꓳ ꓪꓴ-ꓢ ꓠꓲꓹ ꓡꓶꓽ ꓔꓯ ꓛꓳ ꓢꓲ ꓠꓬꓲ ꓣꓳ ꓠꓬ ꓣꓱꓽ ꓤ ꓟꓲ ꓠꓯ ꓗꓪ ꓟꓴ ꓠ ꓗꓹ ꓥ꓿ ꓖꓳ ꓡꓱ ꓠꓬ ꓧꓪꓸ ꓡꓰˍ ꓟ ꓕꓯꓽ ꓢꓲ ꓗꓪ ꓣꓳ ꓠꓬ ꓧꓪꓸ ꓡꓰ ꓢꓴ ꓒꓬꓱꓼ ꓡ ꓥ꓿ ꓟ-ꓕꓲ-ꓕꓳ 7 ꓕꓱ 21 ꓝꓲꓸ ꓗꓪ ꓙꓲ-ꓢꓴ ꓠꓲꓹ ꓟ ꓗꓪ ꓑꓮꓲ ꓔ ꓥꓳ꓿ ꓪꓴ-ꓢ ꓠꓲꓹ ꓡꓶꓽ ꓛꓳ ꓢꓴ ꓠꓬ ꓟꓴꓽ ꓗꓪ ꓗꓴꓷꓼ ꓗꓪ ꓓꓵꓽ ꓙꓰˍ ꓥꓳ꓿ ꓟꓽ ꓛꓳ ꓢꓴ ꓠꓬ ꓟꓽ ꓓꓵꓽ ꓙꓰ꓿ ꓫꓬꓹ ꓧꓪ ꓤ ꓐꓴ꓾ ꓖꓳ ꓡꓱ ꓠꓬꓲ ꓣꓳ ꓧꓪꓸ ꓛꓲ ꓓꓴ ꓬꓰ ꓡꓯ꓿ ꓣꓳ ꓧꓪꓽ ꓖꓳ ꓓꓱ ꓮ ꓟꓶ ꓣꓳ ꓮ ꓟꓬ ꓛꓬ ꓢꓯꓸ ꓔꓬ ꓠꓹ ꓟ ꓣꓳ ꓢꓯꓸ ꓟꓽ ꓢꓷ꓿ ꓖꓳ ꓡꓱ ꓠꓬꓲ ꓣꓳ ꓜꓰꓻ ꓞꓹ ꓟ ꓦꓬꓼ ꓠꓬꓲ ꓮꓽ ꓙꓵ ꓡꓱꓸ ꓗꓪ ꓠꓬ ꓣꓳ ꓧꓪꓽ ꓖꓳ ꓓꓱ ꓟꓲ ꓠꓯ ꓚꓱꓹ ꓔꓯ ꓟꓽ ꓛꓳ ꓛꓳ ꓪꓴ-ꓢ ꓠꓲꓹ ꓡꓶꓽ ꓮ ꓡꓲ ꓥ ꓟ ꓔꓯ ꓣꓳ ꓛꓳ ꓐꓰ ꓡꓰ ꓝꓲ ꓡꓯ꓿ ꓦꓲ-ꓐꓬꓱ-ꓕꓳ 13 ꓕꓱ 14 ꓝꓲꓸ ꓗꓪ ꓠꓬ ꓣꓳ ꓟꓲ ꓠꓯ ꓗꓪ ꓣꓱꓽ ꓤ ꓟꓴ ꓔꓬ ꓕꓯ ꓣꓳ ꓕꓲ ꓜꓴꓻ ꓟ ꓟꓴ ꓔꓬ ꓟ ꓝꓲꓸ ꓗꓪ ꓠꓬ ꓣꓳ ꓠꓬ ꓡ ꓠꓹ ꓟ ꓡꓳ ꓒꓱ ꓔꓯ ꓡꓳꓸ ꓔꓬ ꓢꓴ ꓥ꓿ ꓕꓽ ꓟꓲ ꓡꓰ ꓝꓲ ꓕꓲ ꓠꓬꓲ ꓠꓬ ꓡꓳ ꓒꓱ ꓕꓲ ꓟ ꓗꓪ ꓐꓰ ꓟꓲ ꓠꓯ ꓕꓲ ꓟ ꓗꓪ ꓐꓰ ꓣꓳ ꓮ ꓡꓲ ꓠ ꓗꓹ ꓓꓳ ꓙꓰ ꓠ ꓗꓹ ꓡꓳ꓿ ꓥꓳ ꓮ ꓡꓲ ꓗꓪ ꓓꓳ ꓙꓰ ꓐꓯ ꓪꓴ-ꓢ ꓔꓬ ꓟ ꓟꓴꓽ ꓗꓪ ꓥ ꓥ ꓟ ꓥ ꓡ ꓠꓹ ꓟ ꓡꓳ ꓒꓱ ꓔꓯ ꓡ ꓠꓹ ꓟ ꓡꓳ ꓒꓱ ꓗꓪ ꓓꓵꓽ ꓙꓰ ꓠ ꓔ ꓟ ꓑꓳꓸ ꓓꓴ ꓠꓬꓲꓸ ꓠꓬꓲ ꓣꓳ ꓠꓬ ꓟꓲ ꓠꓯ ꓗꓪ ꓣꓱꓽ ꓤ ꓟꓴ ꓔꓬ ꓕꓯ ꓡ ꓠꓹ ꓟ ꓡꓳ ꓒꓱ ꓔꓯ ꓡꓳꓸ ꓔꓬ ꓢꓴ ꓥꓳ꓾ ꓡꓳꓸ ꓔꓬ ꓢꓴ ꓥꓳ ꓐꓯ ꓟ ꓠꓴ ꓠꓲꓹ ꓟ ꓥꓪ ꓠꓲꓹ ꓟ ꓥꓪ ꓔꓶ ꓓꓵꓽ ꓙ ꓛꓲ ꓝꓲ꓿ ꓟꓲ ꓠꓯ ꓗꓪ ꓔꓬ ꓕꓯ ꓠꓬ ꓫꓬꓹ ꓧꓪ ꓤ ꓐꓴ ꓟꓽ ꓔꓳꓹ ꓜꓳꓽ ꓠꓬ ꓥꓪ ꓟꓽ ꓐꓯ ꓟꓽ ꓥ꓿ ꓮ ꓡꓲ ꓡꓳ ꓫꓵꓽ ꓔꓳꓹ ꓜꓳꓽ ꓡ ꓐꓯ ꓟꓲ ꓜꓲꓽ ꓧꓪꓸ ꓡꓰ ꓝꓲ ꓥꓪ ꓠꓬ ꓡ ꓠꓹ ꓟ ꓡꓳ ꓒꓱ ꓮꓸ ꓔꓲꓽ ꓑꓬꓱꓽˍ ꓟ ꓮꓸ ꓔꓲꓽ ꓗꓹ ꓛꓲˍ ꓟ ꓔꓲ ꓞꓲ ꓕꓲ ꓑ ꓟ ꓔꓯ ꓥꓪ ꓥꓳ ꓡꓳꓸ ꓔꓬ ꓫꓵꓽ ꓥ ꓐꓯ ꓮ ꓟ ꓥ ꓟꓲ ꓠꓲꓹ ꓟ ꓗꓪ ꓓꓵꓽ ꓙ ꓛꓲ ꓝꓲ꓿ ꓠꓬꓲꓸ ꓠꓬꓲ ꓣꓳ ꓟꓲ ꓠꓯ ꓗꓪ ꓞꓳ ꓬꓯꓼ ꓟꓴ ꓔꓬ ꓟ ꓟꓲ ꓠꓯ ꓕꓱ ꓟ ꓔꓯ ꓣꓳ ꓓꓵꓽ ꓙ ꓠꓬꓲ ꓖꓳ ꓗꓪ ꓡꓰ ꓐꓳ ꓦ ꓜꓰꓽˍ ꓟ ꓟꓲ ꓠꓯ ꓗꓪ ꓜꓰꓽˍ ꓟ ꓡꓳ ꓒꓱ ꓟꓽ ꓙꓳ꓿ ꓥꓪ ꓦꓲ ꓟ ꓥꓪ ꓞꓹ ꓛꓲ ꓫꓬꓹ ꓪ ꓡꓰ ꓕꓯ ꓠꓬ ꓕꓱ ꓟ ꓔꓯ ꓢꓲ ꓗꓪ ꓐꓲꓳ ꓫꓵꓽ ꓠꓽ ꓟꓽ ꓙꓳ꓿ ꓔꓲ ꓞꓲ ꓔꓲ ꓑ ꓜꓲ ꓠꓹ ꓥꓪ ꓫꓬꓹ ꓔꓳ ꓔꓲ ꓐꓲ ꓫꓵꓽ ꓫꓬꓹ ꓧꓪ ꓤ ꓐꓴ ꓧꓪ ꓒꓴ ꓟꓴꓽ ꓗꓪ ꓥ ꓥꓳ ꓦꓲ ꓓꓽ ꓟ ꓢ ꓦꓲ ꓗꓪ ꓡꓰ ꓗꓷ ꓪ ꓔꓲ ꓞꓶꓹ ꓔꓲ ꓢꓯꓼ ꓗꓪ ꓦꓲ ꓐꓱ ꓓꓽ ꓟ ꓠꓲ ꓙꓲꓽ ꓥ ꓩꓴ ꓗꓷꓳ꓿ ꓜꓰꓽ ꓖꓯ ꓫꓬꓹ ꓧꓪ ꓤ ꓐꓴ ꓮ ꓡꓲ ꓠꓬꓲ ꓖꓳ ꓡꓱ ꓡꓳ ꓫꓵꓽ ꓟꓲ ꓠꓯ ꓗꓪ ꓫꓵꓽ ꓪꓴ ꓕꓱ ꓡꓱ ꓫꓵꓽ ꓔꓯ ꓔꓳꓹ ꓜꓳꓽ ꓔꓬ ꓕꓯ ꓟꓬ ꓟꓲ ꓕꓲ ꓗꓹ ꓕꓲ ꓗꓹ ꓗꓪ ꓬꓲꓻ ꓙꓬ ꓟꓶ ꓢꓲ ꓠꓲ ꓦꓲ ꓐꓱ ꓪꓴ ꓫꓵꓽ ꓧꓶꓽ ꓟꓴꓽ ꓗꓪ ꓥꓳ ꓮ ꓟꓶ ꓩꓰ-ꓢꓲ-ꓐꓴ ꓗꓪ ꓟꓳꓻ ꓥꓳ ꓟꓽ ꓥ꓿ ꓢ ꓚ ꓡꓲ ꓚ ꓟ ꓡꓰ ꓗꓷ ꓪ ꓟꓲ ꓠꓯ ꓗꓪ ꓥ ꓔꓲ ꓣꓳ ꓫꓵꓽ ꓫꓬꓹ ꓧꓪ ꓤ ꓕꓱ ꓡꓱ ꓫꓵꓽ ꓟꓳꓻ ꓕꓯ ꓠꓬ ꓓꓵꓽ ꓙꓽ ꓛꓲ ꓢꓲ ꓟꓲ ꓠꓯ ꓗꓪ ꓥꓪ ꓞꓳ ꓬꓯꓼ ꓟꓴ ꓔꓬ ꓟ ꓟꓲ ꓠꓯ ꓕꓱ ꓟ ꓠꓬ ꓜꓰꓽˍ ꓟ ꓟꓽ ꓥ ꓐꓷ꓿ ꓖꓳ ꓠꓬ ꓣꓳ ꓠꓲꓹ ꓟ ꓠꓬ ꓡ ꓠꓹ ꓟ ꓡꓳ ꓒꓱ ꓔꓯ ꓥꓳ ꓡꓳꓸ ꓠꓹ ꓟ ꓗꓪ ꓥ ꓟꓲ ꓣꓳ ꓮꓽ ꓟ ꓥ ꓟꓲ ꓕꓱ ꓡꓱ ꓝꓲ 2 ꓒꓲ-ꓕꓲ-ꓕꓳ 3 ꓕꓱ 13 ꓝꓲ ꓗꓪ ꓠꓬ ꓡꓰ ꓐꓯ ꓣꓳ ꓠꓬ ꓪꓴ-ꓢ ꓡꓰ ꓙ ꓟꓳ ꓔ ꓟ ꓪꓴ-ꓢ ꓬꓲ ꓙꓲ ꓫꓬꓹ ꓟ ꓦꓲ ꓟꓴꓽ ꓗꓪ ꓫꓵꓽ ꓟꓲ ꓠꓯ ꓫꓵꓽ ꓔꓯ ꓥꓳ ꓡꓳꓸ ꓔꓬ ꓟ ꓥ ꓡꓳ꓿ ꓮ ꓟꓯ꓿ ꓥ ꓟ ꓥ ꓫꓬꓹ ꓧꓪ ꓤ ꓐꓴ ꓪꓴ-ꓢ ꓡꓰ ꓙ ꓟꓳ ꓔ ꓟ ꓥ ꓙꓲ ꓫꓬꓹ ꓟ ꓕꓱ ꓡꓱ ꓐꓯˍ ꓟ ꓬꓲ ꓙꓲ ꓫꓬꓹ ꓟ ꓦꓲ ꓙꓲ ꓫꓬꓹ ꓟ ꓐꓯ ꓠꓽ ꓟꓽ ꓫꓵ ꓟ ꓮ ꓔꓲꓸˍ ꓟꓲ ꓟꓽ ꓙꓳ꓿ ꓙꓲ ꓫꓬꓹ ꓖꓴ ꓡꓰˍ ꓟ ꓢꓲꓽ ꓫꓬꓹ ꓖꓴ ꓡꓰˍ ꓟ ꓥꓳ ꓟꓲ ꓠꓯ ꓟꓴꓽ ꓗꓪ ꓙ ꓖꓴ ꓡꓰˍ ꓡꓰ ꓐꓯˍ ꓫꓵꓻ ꓶꓻ ꓡꓶꓽ ꓡꓶꓽ ꓐꓯˍ ꓟ ꓟꓽ ꓥ꓿ ꓮ ꓗꓪ ꓢꓰꓽ ꓡꓳ ꓒꓴ ꓡꓳ ꓢꓶꓽ ꓮ ꓡꓲ ꓫꓵꓽ ꓠꓲ ꓫꓬꓹ ꓔ ꓐꓯ ꓖꓴ ꓟꓽ ꓓ ꓐꓱ ꓡꓱ ꓡꓱ ꓗꓹ ꓥꓳ ꓡꓯꓸ ꓖꓶ ꓢꓴ ꓡꓰ ꓣꓳ ꓥ ꓓꓰꓽ ꓐꓱ ꓫꓵꓽ ꓣꓳ ꓠꓬ ꓕꓱ ꓡꓱ ꓫꓵꓽ ꓡꓳ ꓒꓱ ꓕꓱ ꓡꓱ ꓫꓵꓽ ꓦꓲ ꓔꓯ ꓙꓲ ꓫꓬꓹ ꓖꓴ ꓡꓰˍ ꓟ ꓟꓴꓽ ꓗꓪ ꓫꓵꓽ ꓟꓲ ꓠꓯ ꓫꓵꓽ ꓔꓯ ꓥꓳ ꓡꓳꓸ ꓔꓬ ꓢꓴ ꓥ ꓟ ꓑꓶꓸ ꓓꓴ ꓠꓴ ꓟꓲ ꓠꓯ ꓗꓪ ꓞꓳ ꓬꓯꓼ ꓟꓴ ꓔꓬ ꓕꓯ ꓠꓴ ꓥꓪ ꓮꓽ ꓟ ꓔꓯ ꓙꓲ ꓔꓬ ꓥꓳ꓿ ꓕꓱ ꓟ ꓣꓳ ꓓꓴꓽ ꓙꓽ ꓠꓬꓲ ꓮ ꓡꓲ ꓮ ꓡꓲ ꓗꓪ ꓣꓳ ꓙ ꓫꓱꓽ ꓔꓬ ꓮ ꓡꓲ ꓡꓳꓸ ꓫꓵꓽ ꓮ ꓡꓲ ꓕꓲ ꓘꓴꓸ ꓗꓪ ꓣꓳ ꓞꓳ ꓙꓳ ꓔꓬ ꓐꓯˍ ꓟ ꓣꓳ ꓓꓴꓽ ꓙꓽ ꓛꓲ ꓝꓲ ꓡꓯ꓿ ꓬꓳ-ꓦ ꓕꓳ 14 ꓕꓱ 1 ꓝꓲꓸ ꓗꓪ ꓬꓰ-ꓢꓴ ꓡꓰ ꓮ ꓡꓲ ꓐꓯˍ ꓪꓴ-ꓢ ꓔꓯ ꓙꓲ ꓥꓪ ꓔꓯ ꓥ ꓟꓲ ꓢꓲ ꓒꓽ ꓬꓰ-ꓢꓴ ꓕꓱ ꓡꓱ ꓟꓽ ꓐꓯ ꓐꓯˍ ꓡꓳ꓿ ꓮꓸ ꓫꓵ ꓑꓶꓸ ꓓꓴ ꓐꓯ ꓕꓯꓽ ꓢꓲ ꓟ ꓟꓴꓽ ꓗꓪ ꓕꓯꓽ ꓢꓲ ꓟ ꓡꓳ ꓒꓱ ꓗꓪ ꓔꓬ ꓪ ꓠꓹ ꓟ ꓢꓲ ꓒꓽ ꓬꓰ-ꓢꓴ ꓡꓰ ꓣꓳ ꓔꓯ ꓬꓲ ꓛꓳꓽ ꓒꓯꓹ ꓐꓴ ꓔꓯ ꓬꓲ ꓠꓬꓲꓸ ꓖꓶˍ ꓟ ꓥꓳ ꓠꓲꓹ ꓗꓴꓸ ꓖꓶˍ ꓟ ꓐꓯ ꓘꓶꓽ ꓥꓳ꓿ ꓐꓯ ꓠꓲꓹ ꓫꓵˍ ꓟ ꓕꓱ ꓟ ꓠꓬ ꓠꓴ ꓪꓽ ꓟꓲ ꓠꓯ ꓗꓪ ꓔꓬ ꓕꓯ ꓪꓴ-ꓢ ꓔꓯ ꓙꓲ ꓬꓰ-ꓢꓴ ꓔꓯ ꓙꓲ ꓪꓴ-ꓢ ꓔꓯ ꓙꓳ ꓒꓵꓽ ꓦꓬꓼ ꓠꓬꓲ ꓗꓳꓸ ꓥꓳ꓿ ꓦꓬꓼ ꓠꓬꓲ ꓬꓲ ꓙꓲ ꓛꓲ ꓡ ꓠꓬ ꓣꓳ ꓐꓹ ꓐ ꓪꓴ-ꓢ ꓔꓯ ꓟꓳꓻ ꓟꓽ ꓟꓳꓻ꓿ ꓦꓬꓼ ꓠꓬꓲ ꓬꓲ ꓙꓲ ꓑꓲ ꓡ ꓠꓬ ꓡꓳꓸ ꓟꓳꓻˍ ꓥꓳ꓿ ꓟꓽ ꓡꓳꓸ ꓟꓳꓻ ꓥꓳ ꓐꓯ ꓠꓬ ꓢꓲꓽ ꓛꓲ ꓠꓬꓲ ꓗꓷ ꓡꓰˍ ꓥꓳ ꓥ꓿ ꓖꓳ ꓕꓯ ꓠꓬ ꓠꓲꓹ ꓟ ꓫꓸ ꓐꓯˍ ꓟꓲ ꓖꓼ ꓟꓶˍ ꓟ ꓬꓲ ꓚꓱꓹ ꓟꓽ ꓙꓳ ꓐꓯˍ ꓟ ꓫꓬꓹ ꓧꓪ ꓤ ꓐꓴ ꓮ ꓟꓶ ꓣꓳ ꓬꓲꓼ ꓤ ꓟꓴ ꓔꓬ ꓟ ꓣꓳ ꓢꓯꓸ ꓔꓬ ꓟ ꓦꓬꓼ ꓠꓬꓲ ꓗꓪ ꓓꓴꓽ ꓙꓽ ꓛꓲ ꓝꓲ ꓡꓯ꓿ ꓝꓮꓲ ꓕꓱ ꓟ ꓥꓳ ꓙꓱ ꓓꓳ 3 ꓕꓱ 5 ꓝꓲꓸ ꓗꓪ ꓕꓲ ꓠꓲꓹ ꓟ ꓡꓱꓸꓼ ꓪꓴ-ꓢ ꓔꓯ ꓦ ꓡꓱ ꓠꓯꓹ ꓡꓳ꓿ ꓫꓬꓹ ꓧꓪ ꓤ ꓐꓴ ꓟꓲ ꓠꓯ ꓗꓪ ꓞꓳ ꓬꓯꓼ ꓟꓴ ꓔꓬ ꓟ ꓦꓬꓼ ꓠꓬꓲ ꓗꓪ ꓕꓲ ꓠꓲꓹ ꓟ ꓡꓱꓸꓼ ꓣꓳ ꓪꓴ-ꓢ ꓔꓯ ꓦ ꓡꓱ ꓪ ꓡꓰ ꓝꓲ꓿ ꓙꓬ ꓙꓬ ꓬꓲ ꓓꓴ ꓟꓽ ꓥ ꓥ꓾ ꓦ ꓦ ꓟꓳ ꓟꓳ ꓬꓲ ꓓꓴ ꓟꓽ ꓥ꓿ ꓡ ꓞꓳ ꓠꓬ ꓡꓰ ꓗꓹ ꓐꓯ ꓠꓬ ꓥꓪ ꓖꓶ ꓘꓲ ꓢꓲ ꓔꓲ ꓠꓬ ꓥꓪ ꓦ ꓡꓱ ꓢꓴ ꓥꓳ ꓐꓱ ꓫꓵ꓿ ꓳ ꓡꓱ ꓖꓶ ꓟꓽ ꓦ ꓡꓱ ꓢꓴ ꓙ ꓑꓲ ꓐꓯ ꓠꓬ ꓟꓽ ꓦ ꓡꓱ ꓢꓴ ꓫꓱ ꓫꓱ꓾ ꓦ ꓡꓱ ꓢꓴ ꓙ ꓑꓲ ꓐꓯ ꓠꓬ ꓦ ꓡꓱ ꓢꓴ ꓫꓱ ꓫꓱ꓿ ꓬꓲ ꓟꓶ ꓗꓪ ꓣꓳ ꓢꓲ ꓒꓽ ꓠꓯ ꓣꓳ ꓔꓯ ꓮ ꓡꓲ ꓐꓯ ꓡ ꓠꓬꓲ ꓔ꓾ ꓥꓪ ꓠꓴ ꓔꓯ ꓟꓯꓸ ꓡꓴ ꓚꓬ꓾ ꓥꓪ ꓠꓴ ꓔꓯ ꓟꓽ ꓢꓷ꓾ ꓟꓽ ꓢꓷ ꓐꓯ ꓖꓶ ꓡ ꓟ ꓦꓬꓼ ꓠꓬꓲ ꓗꓪ ꓠꓬ ꓫꓬꓹ ꓧꓪ ꓤ ꓐꓴ ꓮ ꓟꓬ ꓛꓲ ꓚꓳꓹ ꓐꓯ ꓟꓲ ꓖꓼ ꓟꓶ ꓠ ꓔꓯ ꓖꓼ ꓟꓶ ꓟꓽ ꓓ꓿ ꓕꓲ ꓗꓪ ꓕꓲ ꓡꓰ ꓐꓯ ꓥ꓾ ꓠꓴ ꓚꓲ ꓛꓬ ꓢꓷꓸ ꓠꓲꓹ ꓔꓯ ꓪꓽ ꓪꓴꓽ ꓔ ꓘꓳ꓾ ꓕꓲ ꓠꓲꓹ ꓟ ꓡꓰ ꓣꓱꓽ ꓧꓪ ꓪꓴ-ꓢ ꓔꓯ ꓦ ꓡꓱ ꓕꓲ ꓐꓯˍ ꓟ꓿ ꓠꓬꓲꓸ ꓠꓬꓲ ꓟꓲ ꓠꓯ ꓗꓪ ꓢꓷꓸ ꓠꓲꓹ ꓙꓳ ꓡ ꓢꓷꓸ ꓠꓲꓹ ꓟꓬꓽ ꓡ ꓕꓯ ꓪꓴ-ꓢ ꓕꓯꓽ ꓢꓲ ꓗꓪ ꓙꓰ ꓬꓰˍ ꓟ ꓖꓶ ꓙꓳ ꓗꓪ ꓥ ꓫꓬꓹ ꓧꓪ ꓤ ꓐꓴ꓿ ꓬꓲ ꓢꓷꓸ ꓠꓲꓹ ꓔꓯ ꓪꓽ ꓪꓴꓽ ꓘꓳ꓾ ꓢꓷꓸ ꓠꓲꓹ ꓗꓪ ꓐꓰ ꓥꓪ ꓟꓴꓽ ꓗꓪ ꓗꓪ ꓖꓶ ꓓꓯ ꓙꓰ ꓐ ꓡ ꓥ꓾ ꓟꓲ ꓟꓲ ꓦ ꓐ ꓗꓪ ꓖꓶ ꓥꓪ ꓙꓰ ꓐ ꓡ ꓥ ꓐꓯ ꓠꓴ ꓟ ꓕꓱ ꓡꓱ ꓘꓶꓽ ꓘꓹ ꓟ ꓠꓲꓹ ꓟ ꓗꓴ ꓚꓬꓹ ꓟ ꓠꓲꓹ ꓟ ꓖꓶ ꓙꓳ ꓗꓪ ꓥ ꓫꓬꓹ ꓧꓪ ꓤ ꓐꓴ꓿ ꓠꓴ ꓢꓷꓸ ꓠꓲꓹ ꓔꓯ ꓪꓽ ꓪꓴꓽ ꓔ ꓘꓳ ꓐꓱ ꓫꓵ꓿ ꓟꓲ ꓠꓯ ꓗꓪ ꓙꓳˍ ꓟ ꓮꓽ ꓙꓵ ꓕꓲ ꓠꓬꓲ ꓠꓬ ꓡꓰ ꓐꓯˍ ꓐꓬ ꓡꓰˍ ꓥꓳ꓾ ꓕꓲ ꓠꓬꓲ ꓠꓬ ꓔꓳꓸ ꓡꓰˍ ꓡꓰ ꓐꓯˍ ꓙꓲ ꓡꓰˍ ꓥꓳ ꓐꓱ ꓫꓵ꓿ ꓮ ꓟꓶ ꓟꓲ ꓠꓯ ꓗꓪ ꓢꓯꓸ ꓔꓬ ꓕꓯ ꓥꓪ ꓟꓽ ꓣꓱꓽ ꓬꓯꓼ ꓠꓬ ꓥꓪ ꓟꓽ ꓐꓯ ꓟꓽ ꓥ꓿ ꓟꓲ ꓠꓯ ꓗꓪ ꓢꓯꓸ ꓔꓬ ꓕꓯ ꓢꓷꓸ ꓠꓲꓹ ꓖꓶ ꓣꓱꓽ ꓠꓯ ꓣꓱꓽ ꓬꓯꓼ ꓥꓳ ꓫꓬꓹ ꓧꓪ ꓤ ꓐꓴ꓿ ꓖꓳ ꓡꓱ ꓥ ꓟꓲ ꓔꓲ ꓞꓲꓼ ꓔꓲ ꓑ ꓕꓶˍ ꓟ ꓟꓽ ꓥ꓿ ꓖꓳ ꓠꓬꓲ ꓠꓬꓲꓸ ꓠꓬꓲ ꓣꓳ ꓟꓲ ꓠꓯ ꓗꓪ ꓟ ꓢꓷꓸ ꓠꓲꓹ ꓥ ꓠꓬ ꓙꓲ ꓪꓴꓸ ꓛꓳ ꓐꓯ ꓡꓰ ꓐꓯ ꓣꓳ ꓟꓲ ꓓꓳ ꓮ ꓙꓵ ꓡꓱꓸ ꓠꓬ ꓮ ꓡꓲ ꓥ ꓟꓲ ꓕꓲ ꓠꓬꓲ ꓠꓬ ꓧꓳꓽ ꓬꓰ ꓓꓴ ꓥꓳ꓾ ꓕꓲ ꓠꓬꓲ ꓠꓬ ꓐꓬ ꓬꓰ ꓓꓴ ꓥꓳ꓿ ꓖꓳ ꓡꓱ ꓥ ꓟꓲ ꓢꓲ ꓒꓽ ꓔꓯ ꓙꓳ ꓒꓴꓽ ꓢꓴ ꓠꓯꓸ ꓘꓴꓽ ꓗꓪ ꓠꓬ ꓧꓳꓽ ꓬꓰ ꓟꓽ ꓓ ꓟ ꓢꓯꓼ ꓟꓬ ꓪꓴꓸ ꓛꓳ ꓐꓹ ꓐ ꓪꓴ-ꓢ ꓡꓰ ꓣꓳ ꓔꓯ ꓕꓲ ꓣꓳ ꓕꓲ ꓣꓳ ꓔꓯ ꓖꓶ ꓙ ꓟꓳˍ ꓡꓳ꓿ ꓫꓬꓹ ꓧꓪ ꓤ ꓐꓴ꓿ ꓮꓽ ꓟ ꓧꓶ ꓟꓲ ꓠꓯ ꓗꓪ ꓣꓱꓽ ꓤ ꓟꓴ ꓔꓬ ꓕꓯ ꓞꓳ ꓬꓯꓼ ꓟꓴ ꓔꓬ ꓕꓯ ꓠꓲꓹ ꓟ ꓕꓽ ꓙꓬ ꓡꓰ ꓝꓲ ꓡꓯ꓾ ꓠꓲꓹ ꓟ ꓕꓽ ꓐꓬ ꓡꓰ ꓝꓲ ꓡꓯ꓾ ꓠꓲꓹ ꓟ ꓕꓽ ꓣꓳ ꓡꓰ ꓝꓲ ꓡꓯ꓿ ꓮ ꓡꓲ ꓫꓵꓽ ꓗꓪ ꓥ ꓟꓲ ꓙꓳ ꓠꓬꓲ ꓝꓲꓹ ꓠꓬꓲ ꓟꓽ ꓥ꓿ ꓕꓱ ꓫꓵꓽ ꓕꓽ ꓗꓷ ꓡꓰ ꓝꓲ ꓪꓴ-ꓢ ꓠꓯꓸꓼ ꓗꓪ ꓙꓳ ꓒꓵꓽ ꓔꓬ ꓢꓲ ꓦꓬꓼ ꓠꓬꓲ ꓗꓳꓸ ꓔꓬ ꓥꓳ ꓐꓯ ꓠꓬ ꓮꓽ ꓙꓵ ꓡꓱꓸ ꓔꓯ ꓡꓰ ꓗꓷ ꓡꓰ ꓧꓪ ꓡꓰ ꓐ ꓡ ꓥꓳ ꓐꓯˍ ꓟ ꓣꓳ ꓠꓲꓹ ꓟ ꓗꓪ ꓖꓳ ꓡꓱ ꓓꓴꓽ ꓙꓽ ꓔ ꓡꓯ꓿ ꓬꓲ-ꓢ-ꓬ ꓕꓳ 26 ꓕꓱ 4 ꓝꓲꓸ ꓗꓪ ꓬꓲꓻ ꓧꓪꓽ ꓪꓴ-ꓢ ꓔꓯ ꓔꓲ ꓞꓲꓼ꓾ ꓬꓲꓻ ꓧꓪꓽ ꓪꓴ-ꓢ ꓠꓬ ꓔꓲ ꓞꓲꓼ ꓔꓲ ꓑ ꓟ ꓡꓳ ꓓꓰ ꓥ ꓡꓳ꓿ ꓠꓴ ꓠꓬ ꓮ ꓕꓯˍ ꓟꓲ ꓬꓲ ꓔꓯ ꓡꓰ ꓐꓯ ꓦ ꓡꓱ ꓕꓲ ꓐꓱ ꓫꓵ꓿ ꓕꓲ ꓞꓲꓼ ꓕꓲ ꓑ ꓟ ꓡꓳ ꓓꓰ꓾ ꓕꓲ ꓞꓲꓼ ꓕꓲ ꓑ ꓡꓳ ꓓꓰ ꓠꓬ ꓜꓰꓻ ꓟꓽ ꓜꓰꓻ ꓗꓷ ꓜꓰꓻˍ ꓡꓳ꓿ ꓪꓴ-ꓢ ꓠꓬ ꓗꓳꓸ ꓡ ꓟ ꓪꓴ-ꓢ ꓡꓰ ꓟꓽ ꓥ꓾ ꓮ ꓟꓶ ꓟ ꓪꓴ-ꓢ ꓡꓰ ꓟꓽ ꓥ꓾ ꓡ ꓠꓹ ꓟ ꓥ ꓟꓲ ꓣꓳ ꓪꓴ-ꓢ ꓥꓳ꓿ ꓗꓳꓸ ꓡ ꓟ ꓟꓲ ꓣꓳ ꓪꓴ-ꓢ ꓥꓳ꓾ ꓮ ꓟꓶ ꓥ ꓟꓲ ꓣꓳ ꓪꓴ-ꓢ ꓥꓳ꓿ ꓢ ꓖꓶ ꓥ ꓟꓲ꓾ ꓢ ꓖꓪ ꓥ ꓟꓲ꓾ ꓕꓲ ꓞꓲꓼ ꓕꓲ ꓑ ꓗꓪ ꓛꓲ ꓥ ꓟꓲ ꓐꓹ ꓐ ꓪꓴ-ꓢ ꓥꓳ꓿ ꓬꓲ ꓧꓪ ꓪꓴ-ꓢ ꓠꓬ ꓕꓲ ꓗꓪ ꓐꓯ ꓔ ꓟ ꓕꓲ ꓞꓲꓼ ꓕꓲ ꓑ ꓟ ꓡꓳ ꓓꓰ ꓓꓽ ꓟ ꓥ ꓟ ꓑꓶꓸ ꓓꓴ ꓠꓬꓲ ꓠꓴ ꓠꓬ ꓮ ꓕꓯˍ ꓟꓲ ꓬꓲ ꓔꓯ ꓙꓳ ꓒꓵꓽ ꓢꓲ ꓠꓬꓲ ꓦ ꓡꓱ ꓠꓯꓹ ꓡꓳ꓿ ꓠꓴ ꓐꓯ ꓓꓽ ꓠꓴ ꓡꓰ ꓟꓽ ꓥ ꓟ ꓥ ꓣꓳ ꓮꓽ ꓙꓵ ꓢꓴ ꓥꓳ꓿ ꓝꓮꓲ ꓕꓲ ꓟ ꓣꓳ ꓜꓶꓻ ꓔꓯ ꓓꓵꓽ ꓙ ꓛꓲ ꓝꓲ ꓕꓱ ꓡꓱ ꓐꓯ ꓠꓲꓹ ꓫꓵ꓿ ꓣꓳ ꓟꓲ ꓠꓯ ꓗꓪ ꓞꓳ ꓬꓯꓼ ꓟꓴ ꓔꓬ ꓕꓯ ꓬꓲꓼ ꓤ ꓟꓴ ꓔꓬ ꓕꓯ ꓥꓪ ꓜꓶꓻ ꓕꓱ ꓟ ꓔꓯ ꓥ ꓟꓲ ꓓꓵꓽ ꓙ ꓛꓲ ꓝꓲ ꓡꓯ ꓐꓰ ꓕꓱ ꓡꓱ ꓪꓴꓸ ꓡꓯ ꓘꓳ ꓠꓲꓹ ꓫꓵ ꓥ꓿ ꓫꓬꓹ ꓧꓪ ꓤ ꓐꓴ ꓬꓲ ꓚꓰ ꓪꓴꓸ ꓓꓳ 47 ꓕꓱ 9 ꓝꓲ꓾ 47 ꓕꓱ 9 ꓝꓲ꓿ ꓖꓳ ꓗꓪ ꓠꓬ ꓬ-ꓗꓴ ꓬꓲ ꓜꓶꓻ ꓔꓯ ꓖꓳ ꓗꓪ ꓕꓲ ꓡꓳꓸ ꓟꓳˍ ꓥ꓿ ꓩ-ꓣꓳ ꓪ ꓔꓲ ꓡꓰ ꓬꓲ ꓔꓯ ꓖꓳ ꓡꓱ ꓠꓽ ꓠꓬꓲ ꓠꓴ ꓠꓬ ꓮ ꓟꓬ ꓘꓳꓼ ꓛꓲ ꓙꓳˍ ꓥ ꓐꓯ ꓕꓯ ꓥꓪ ꓠꓬ 130 ꓘꓳꓼ ꓛꓲ ꓙꓳˍ ꓡꓳ꓿ ꓖꓳ ꓡꓱ ꓥ ꓟꓲ ꓥꓪ ꓒꓵꓽ ꓒ ꓐꓴ ꓜꓶꓻ ꓠꓬ ꓟꓲ ꓠꓯ ꓗꓪ ꓞꓳ ꓬꓯꓼ ꓟꓴ ꓟꓽ ꓐ ꓡ꓿ ꓕꓱ ꓡꓱ ꓐꓯ ꓡ ꓟ ꓫꓬꓹ ꓧꓪ ꓤ ꓐꓴ ꓖꓳ ꓗꓪ ꓮ ꓟꓯꓹ ꓟꓽ ꓐꓯꓳ꓿ ꓝꓮꓲ ꓬꓲ ꓚꓰꓸ ꓓꓳ 5 ꓕꓱ 27 ꓝꓲꓸ ꓗꓪ ꓠꓬ ꓔꓴ ꓟ-ꓕꓴ-ꓢ-ꓡ ꓥ ꓬꓲ ꓘꓳꓼ ꓠꓬ 969 ꓘꓳꓼ ꓕꓱ ꓡꓱ ꓢꓯꓸ ꓔꓬ ꓜꓶꓻ ꓙꓳˍ ꓬꓲ ꓒꓵꓽ ꓒ ꓟꓬ ꓛꓲ ꓠꓬ ꓥꓪ ꓟꓲ ꓠꓯ ꓗꓪ ꓢꓯꓸ ꓔꓬ ꓟꓽ ꓪ ꓓꓳ ꓐꓰ ꓬ-ꓗꓴ ꓬꓲ ꓛꓬ ꓬꓲ ꓔ꓿ ꓖꓳ ꓡꓱ ꓠꓬꓲ ꓔꓴ ꓗꓪ ꓬꓲ ꓚꓰꓸ ꓓꓳ 6 ꓕꓱ 3 ꓝꓲꓸ ꓗꓪ ꓑꓲ ꓡ ꓕꓯ ꓠꓬ ꓡ ꓞꓳ ꓜꓶꓻ ꓔꓯ ꓟꓬ ꓛꓲ ꓗꓷ ꓡꓰ ꓝꓲˍ 120 ꓘꓳꓼ ꓛꓲ ꓗꓷ ꓡꓰ ꓝꓲˍ ꓥ꓿ ꓮꓸ ꓫꓵ ꓑꓶꓸ ꓓꓴ ꓡ ꓞꓳ ꓠꓬ ꓪꓴ-ꓢ ꓐꓯ ꓘꓶ ꓟꓽ ꓠ ꓠꓹ ꓟ ꓑꓶꓸ ꓓꓴ ꓖꓳ ꓠꓬ ꓣꓳ ꓜꓶꓻ ꓔꓯ ꓠꓬ ꓕꓲ ꓠꓬꓲ ꓕꓲ ꓠꓬꓲ ꓕꓲ ꓡꓰ ꓓꓴ ꓡꓰ ꓝꓲˍ ꓥ꓿ ꓫꓬꓹ ꓧꓪ ꓤ ꓐꓴ ꓕꓱ ꓟ ꓔꓯ ꓣꓳ ꓓꓴꓽ ꓙ ꓛꓲ ꓝꓲ ꓡꓯ ꓐꓰ ꓕꓲ ꓡꓰ ꓬꓲ ꓟꓴꓽ ꓗꓪ ꓕꓲ ꓡꓰ ꓪꓴꓸ ꓡꓯꓽ ꓘꓳ ꓠꓲꓹ ꓫꓵˍ ꓥ꓿ ꓖꓳ ꓠꓬꓲ ꓕꓲ ꓗꓪ ꓟꓴꓽ ꓗꓪ ꓓꓴ 90 ꓕꓱ 10 ꓝꓲꓸ ꓗꓪ ꓛꓲ ꓕꓯ ꓠꓬ ꓥꓪ ꓠꓴꓽ ꓜꓶꓻ ꓠꓬ ꓮ ꓟꓬ ꓘꓳꓼ ꓐꓯˍ 70 ꓘꓳꓼ ꓢꓯꓼ ꓙꓳ ꓪꓽ ꓠꓬꓲ ꓐꓷˍ ꓥꓳ ꓐꓯ ꓠꓬ ꓮ ꓟꓬ ꓘꓳꓼ ꓐꓯˍ 80 ꓘꓳꓼˍ ꓟꓲ ꓔꓯ ꓐ ꓡ ꓥꓳ꓿ ꓫꓬꓹ ꓧꓪ ꓤ ꓐꓴ ꓕꓲ ꓕꓲ ꓙꓱ ꓔꓯ ꓣꓳ ꓓꓴꓽ ꓙ ꓠꓬꓲ ꓝꓲ ꓡꓯ ꓔꓯ ꓝꓲ ꓠꓬꓲꓸ ꓠꓬꓲ ꓟꓲ ꓠꓯ ꓗꓪ ꓥꓳ꓾ ꓠꓬꓲꓸ ꓠꓬꓲ ꓟꓲ ꓠꓯ ꓗꓪ ꓕꓲ ꓧꓪ ꓗꓴꓸ ꓓꓵ ꓡꓳꓹ ꓬꓰˍ ꓟ ꓦꓬꓼ ꓠꓬꓲ ꓔꓯ ꓕꓱ ꓡꓱ ꓚꓲ ꓚ ꓠꓬꓲ ꓓꓴꓽ ꓙ ꓠꓬꓲ ꓕꓯ ꓠꓬ 73 ꓘꓳꓼ꓾ 74 ꓘꓳꓼ꓾ 80 ꓘꓳꓼ꓾ 82꓾ 83 ꓥꓳ꓿ ꓥꓳ꓾ ꓮꓽ ꓘꓶꓸ 90꓾ 93 ꓣꓳ ꓟꓸ ꓐ ꓓꓽ ꓠꓬ 93 ꓥꓳ꓿ ꓖꓳ ꓠꓬꓲ 70꓾ 80 ꓘꓴꓽ ꓠꓯꓸ ꓘꓴꓽ ꓗꓪ ꓧꓪ ꓗꓴꓸ ꓓꓵ ꓡꓳꓹ ꓬꓰˍ ꓟ ꓮ ꓟꓬꓹ ꓙꓳˍ ꓡꓳ꓿ ꓫꓬꓹ ꓧꓪ ꓤ ꓐꓴ ꓥꓪ ꓚ ꓟ ꓥ ꓟꓲ ꓥꓪ ꓠꓴꓽ ꓟ ꓥ ꓟꓲ 73 ꓘꓳꓼ ꓕꓯ ꓧꓪ ꓗꓴꓸ ꓓꓵ ꓡꓳꓹ ꓬꓰ ꓟꓽ ꓟꓶ ꓫꓸ ꓟ ꓕꓲ ꓠꓽ ꓛꓲ ꓗꓹ ꓔꓯ ꓡꓳꓹ ꓤ꓿ ꓖꓳ ꓠꓬꓲ ꓬꓲ ꓠꓬꓲꓸ ꓖꓶ ꓡꓯꓽ ꓘꓳ ꓠꓲꓹ ꓫꓵ ꓫꓬꓹ ꓧꓪ ꓤ ꓐꓴ ꓡꓳꓹ ꓔꓴ ꓖꓶ ꓢꓯꓼ ꓖꓶ ꓡꓯꓽ ꓘꓳ ꓠꓲꓹ ꓫꓵ ꓣꓳ ꓜꓶꓻ ꓣꓳ ꓦꓬꓼ ꓠꓬꓲ ꓔꓯ ꓓꓵꓽ ꓙ ꓠꓬꓲ ꓗꓳꓸ ꓡ ꓟ ꓣꓳ ꓦꓵꓻ ꓡ ꓟ ꓗꓪ ꓐꓰ ꓠꓬꓲꓸ ꓠꓬꓲ ꓗꓪ ꓛꓲ ꓠꓬꓲꓸ ꓠꓬꓲ ꓗꓪ ꓐꓰ ꓗꓳꓸ ꓐꓳ ꓣꓳ ꓢꓯꓸ ꓔꓬ ꓟ ꓮ ꓡꓲ ꓟꓶ ꓛꓲ ꓣꓳ ꓢꓯꓸ ꓔꓬ ꓐ ꓡ ꓐꓯ ꓟ ꓔꓯ ꓥ ꓟꓲ ꓣꓳ ꓓꓵꓽ ꓙ ꓛꓲ ꓝꓲ ꓡꓯ꓿ ꓕꓱ ꓡꓱ ꓪꓴꓸ ꓡꓯꓽ ꓘꓳ ꓠꓲꓹ ꓫꓵ ꓫꓬꓹ ꓧꓪ ꓤ ꓐꓴ ꓕꓱ ꓗꓪ ꓬꓲ ꓟꓶꓽ ꓕꓲ ꓝꓲꓸ ꓗꓪ ꓠꓬ ꓟꓴ ꓗꓪ ꓓꓴ 89 ꓕꓱ 47 ꓐꓰ 48 ꓝꓲꓸ ꓗꓪ ꓠꓬ ꓣꓳ ꓜꓶꓻ ꓮꓽ ꓘꓶꓸ ꓛꓲ ꓓꓴˍ ꓟ ꓔꓯ ꓓꓵꓽ ꓙ ꓔ꓿ ꓞꓳ ꓤ ꓮꓽ ꓙꓵ ꓠꓬ ꓫꓵꓻ ꓗꓴꓸ ꓢꓴˍ ꓡꓰ ꓥꓳ ꓐꓰ ꓕꓽ ꓟꓲ ꓡꓰ ꓝꓲ꓿ ꓫꓵꓻ ꓟꓽ ꓗꓴꓸ ꓢꓴ ꓙꓳˍ ꓡ꓾ ꓟꓸ ꓟꓲ ꓟꓴꓽ ꓗꓪ ꓐꓰ ꓚꓲ ꓛꓬ ꓔꓯ ꓚꓱꓹ ꓐ ꓡ ꓢꓴ ꓙꓳˍ ꓡ꓿ ꓕꓱ ꓟ ꓣꓳ ꓓꓵꓽ ꓙ ꓛꓲ ꓝꓲ ꓐꓱ ꓫꓵ꓿ ꓣꓳ ꓜꓶꓻ ꓮꓽ ꓘꓶꓸ ꓛꓲ ꓓꓴ ꓔ ꓟ ꓔꓯ ꓓꓵꓽ ꓙ ꓛꓲ ꓝꓲ꓿ ꓡ ꓞꓳ ꓮꓽ ꓙꓵ ꓠꓬ ꓡꓰ ꓐꓯ ꓫꓵꓻ ꓗꓴˍ ꓟ ꓡ ꓞꓳ ꓥ ꓡꓳ ꓙꓳ ꓫꓬꓹ ꓧꓪ ꓤ ꓐꓴ꓿ ꓟꓸ ꓟꓲ ꓟꓴꓽ ꓗꓪ ꓐꓰ ꓚꓬꓴ ꓐ ꓡ ꓢꓴ ꓮꓽ ꓟ ꓥ ꓡ꓿ ꓟꓲ ꓠꓯ ꓡ ꓞꓳ ꓕꓲ ꓪꓽ ꓡꓰ ꓟꓽ ꓙꓳ꓿ ꓮꓽ ꓟ ꓚꓬꓴ ꓐ ꓡ꓿ ꓐꓹ ꓐ ꓪꓴ-ꓢ ꓡꓰ ꓚꓬꓴ ꓐ ꓡ ꓡꓳ꓿ ꓮ ꓟꓯ꓿ ꓚꓬꓴ ꓐ ꓡ ꓢꓴ ꓥꓳ꓿ ꓣꓳ ꓪꓴ-ꓢ ꓔꓯ ꓣꓳ ꓮ ꓡꓲ ꓠ ꓗꓹ ꓙꓳ ꓒꓵꓽ ꓠ ꓔ ꓫꓬꓹ ꓧꓪ ꓤ ꓐꓴ꓿ ꓬꓲ ꓔꓯ ꓙꓳ ꓒꓵꓽ ꓠ ꓗꓹ꓾ ꓬꓲ ꓔꓯ ꓙꓳ ꓒꓵꓽ ꓢꓴ ꓣꓳ ꓦꓬꓼ ꓠꓬꓲ ꓗꓳꓸ ꓡꓯ꓿ ꓬꓲ ꓔꓯ ꓙꓳ ꓒꓵꓽ ꓢꓴ ꓠꓬ ꓧꓪꓸ ꓡꓰˍ ꓟ ꓟꓶˍ ꓥꓳ꓿ ꓬꓲ ꓔꓯ ꓙꓳ ꓒꓵꓽ ꓢꓴ ꓠꓯꓸ ꓘꓴꓽ ꓗꓪ ꓠꓬ ꓔꓲ ꓞꓲ ꓔꓲ ꓑꓸ ꓟ ꓢꓯꓼ ꓟꓬ ꓟꓲ ꓙꓳˍ ꓥꓳ꓿ ꓪꓴ-ꓢ ꓐꓰ ꓔꓬ ꓪˍ ꓥꓳ꓿ ꓖꓳ ꓟ ꓑꓳꓸ ꓠꓴ ꓠꓬꓲ ꓬꓲ ꓪꓴꓸ ꓕꓲ ꓘꓶꓽ ꓗꓪ ꓣꓳ ꓢꓳ ꓗꓷˍ ꓟ ꓣꓳ ꓟꓲ ꓠꓯ ꓗꓪ ꓣꓱꓽ ꓤ ꓟꓴ ꓔꓬ ꓕꓯ ꓬꓲ ꓧꓪ ꓪꓴ-ꓢ ꓔꓯ ꓙꓳ ꓒꓵꓽ ꓢꓲ ꓠꓬꓲ ꓦꓬꓼ ꓠꓬꓲ ꓗꓳꓸ ꓓꓴ ꓬꓰ ꓡꓯ꓿ ꓕꓲ ꓟ ꓝꓮꓲ ꓕꓲ ꓟ ꓠꓬ ꓣꓳ ꓟꓲ ꓠꓯ ꓗꓪ ꓣꓱꓽ ꓤ ꓟꓴ ꓔꓬ ꓕꓯ ꓓꓵꓽ ꓙ ꓗꓴꓸ ꓠꓽ ꓔ꓾ ꓧꓪꓸ ꓛꓲꓽ ꓗꓴꓸ ꓠꓽ ꓔ ꓥꓳ꓿ ꓓꓵꓽ ꓙꓽ ꓧꓪꓸ ꓛꓲꓽ ꓢꓲ ꓠꓬꓲ ꓬꓲꓻ ꓧꓪꓽ ꓪꓴ-ꓢ ꓔꓯ ꓙꓳ ꓒꓵꓽ ꓓꓴ ꓬꓰ ꓡꓯ ꓐꓰ ꓕꓱ ꓡꓰ ꓪꓴꓸ ꓡꓯꓽ ꓘꓳ ꓠꓲꓹ ꓫꓵˍ ꓥ꓿ ꓖꓳ ꓟ ꓑꓳꓸ ꓓꓴ ꓠꓬꓲ ꓮꓽ ꓟ ꓥ ꓟꓲ ꓠꓲꓹ ꓟ ꓗꓪ ꓓꓵꓽ ꓙꓽ ꓛꓲ ꓝꓲ ꓣꓳ ꓔꓯ ꓗꓪ ꓟꓴꓽ ꓖꓪ ꓕꓳ ꓗꓪ ꓐꓯ ꓔꓯ ꓣꓳ ꓜꓶꓻ ꓣꓳ ꓦꓬꓼ ꓠꓬꓲ ꓠꓬ 70 80 ꓠꓬꓲ ꓠꓬꓲ ꓣꓳ ꓕꓲ ꓜꓴꓻ ꓟ ꓡꓰ ꓛꓲ ꓢꓯꓸ ꓔꓬ ꓐ ꓡ ꓟ ꓠꓬ ꓣꓳ ꓕꓲ ꓜꓴꓻ ꓟ ꓮꓽ ꓟ ꓥ ꓟꓲ ꓟꓽ ꓢꓷ꓿ ꓖꓳ ꓡꓱ ꓠꓬꓲ ꓜꓰꓻ ꓞꓹ ꓟ ꓦꓬꓼ ꓠꓬꓲ ꓮꓽ ꓙꓵ ꓡꓱꓸꓼ ꓗꓪ ꓣꓳ ꓐꓹ ꓐ ꓪꓴ-ꓢ ꓔꓯ ꓙꓳ ꓒꓴꓽ ꓢꓲ ꓠꓬꓲ ꓣꓳ ꓦꓬꓼ ꓠꓬꓲ ꓗꓳꓸ ꓓꓴ ꓬꓰ ꓡꓯ ꓐꓯ ꓠꓴ ꓟ ꓠꓬꓲꓸ ꓠꓬꓲ ꓟꓳꓼ ꓡꓳꓽ ꓗꓪ ꓪꓴ-ꓢ ꓐꓯ ꓖꓶ ꓗꓪ ꓐꓰ ꓠꓬꓲ ꓖꓶ ꓢꓯꓼ ꓖꓶ ꓡꓯꓽ ꓘꓳˍ ꓟ ꓠꓬ ꓕꓱ ꓟꓬ ꓛꓲ ꓥꓳ꓿ ꓑ ꓙꓽ ꓢꓴ ꓮꓽ ꓙꓵ ꓔꓯ ꓢꓲ ꓗꓪ ꓪꓴ-ꓢ ꓡꓰ ꓶꓼ ꓥꓳ ꓙꓱꓽ ꓖꓶ ꓡ ꓝꓲ꓿